ꓠꓬꓲ ꓟꓲ ꓬꓰ-ꓢꓴ ꓦꓲ ꓑꓮꓲ ꓟꓸ ꓟꓲ ꓠꓬ 12 ꓦ ꓬꓲ ꓪꓴꓸ ꓕꓲ ꓠꓬꓲ ꓕꓲ ꓠꓽ ꓗꓪ ꓐꓰ ꓔ ꓑꓳꓸ ꓚ ꓪꓴ ꓡ ꓢꓲ ꓡꓯꓼ ꓫꓵ ꓟꓸ ꓔꓬ ꓡꓯꓼ ꓫꓵ ꓠ ꓠꓹ ꓔꓬ ꓟ ꓥ ꓡꓳ꓿ ꓟꓵꓽ ꓕꓯ ꓗꓳꓹ ꓕꓯ ꓮ ꓡꓲ ꓗꓪ ꓥ ꓟꓲ ꓬꓰ-ꓢꓴ ꓦꓵꓻ ꓡ ꓟ ꓟꓸ ꓟꓲ ꓮꓽ ꓟꓬꓹ ꓚ ꓗꓷꓳ꓿ ꓢ ꓠꓬꓲ ꓟꓶꓼ ꓘꓶꓽ ꓛꓳꓽ ꓠꓬꓲ ꓟꓶꓼ ꓘꓶꓽ ꓗꓪ ꓥ ꓟꓲ ꓕꓱ ꓗꓪ ꓪꓽ ꓘꓴ ꓡ ꓢꓴ ꓠꓬ ꓮꓽ ꓟꓬꓹ ꓠ ꓠꓹ ꓟꓶ ꓡꓰꓳ꓿ ꓖꓳ ꓡꓱ ꓠꓬꓲ ꓠꓬꓲꓸ ꓟꓲ ꓕꓱ ꓕꓲ ꓑꓹ ꓗꓪ ꓢꓯꓼ ꓖꓶ ꓠꓲꓹ ꓫꓵˍ ꓟ ꓠꓬ ꓑꓮꓲ ꓬꓰˍ ꓟ ꓙꓲ ꓬꓲ ꓙꓲ ꓖꓴ꓾ ꓑꓮꓲ ꓬꓰˍ ꓕꓯ ꓠꓬ ꓮꓸ ꓫꓵ ꓙꓲ ꓖꓴ ꓙꓳˍ ꓡ꓾ ꓮ ꓡꓲ ꓬꓰ ꓠ ꓗꓹ ꓡ ꓐꓯˍ ꓟ ꓑꓮꓲ ꓬꓰˍ ꓟ ꓙꓲ ꓖꓴ ꓗꓪ ꓐꓰ ꓢꓲ ꓠꓲ ꓙꓻ ꓡꓯꓽ ꓘꓳ ꓓꓴ ꓥ ꓪ꓿ ꓕꓲ ꓗꓪ ꓠꓬꓲꓽ ꓚ ꓟꓲ 30 ꓕꓱ꓾ ꓠꓬꓲꓽ ꓚ ꓟꓲ 30 ꓕꓱ ꓗꓪ ꓕꓱ ꓡꓱ ꓐꓳ ꓔ ꓡꓳ꓿ 23 ꓝꓲ ꓖꓳ ꓡꓱ ꓢꓲ ꓖꓳ ꓗꓪ ꓜꓲꓼ ꓞꓹ ꓟ ꓑ ꓫꓬꓼ ꓐꓴ ꓠꓬ ꓑꓮꓲ ꓫꓵꓽ ꓠꓬꓲ ꓬꓰ ꓠꓲꓹ ꓫꓵˍ ꓠꓬꓲ ꓬꓲ ꓪꓽ ꓠꓬ ꓠꓲꓹ ꓒꓴ ꓒꓴˍ ꓐꓰ ꓬꓲ ꓖꓳ ꓡꓱ ꓬꓰˍ ꓢꓰꓽ ꓡꓳ꓿ ꓖꓳ ꓕꓯ ꓧꓷꓹ ꓫꓵ ꓘꓷꓹ ꓬꓯꓼ ꓡꓰ ꓑꓮꓲ ꓗꓪ ꓜꓲꓼ ꓡ ꓢꓴ ꓜꓽ ꓠꓹ ꓟ ꓮꓸ ꓠꓬꓲꓽ ꓑꓸ ꓕꓲ ꓔꓴˍ ꓐꓰ ꓮ ꓣꓳ ꓫꓵꓽ ꓔꓴ ꓖꓶˍ ꓡꓳ꓿ ꓢꓲꓽ ꓒ ꓐꓴˍ ꓟꓲ ꓮꓸ ꓠꓬꓲꓽ ꓑꓸ ꓕꓲ ꓔꓴ ꓮ ꓣꓳ ꓕꓲ ꓟꓶꓽ ꓖꓶˍ ꓡꓳ꓿ ꓔꓲ ꓒ ꓮꓽ ꓟꓬꓹ ꓠꓬ ꓚꓲꓸ ꓛꓬ ꓔꓯ ꓢꓲꓽ ꓫꓬ ꓡꓰ ꓝꓲˍ ꓡꓳ꓿ ꓕꓲ ꓗꓪ ꓮꓽ ꓠꓱ ꓗꓪ ꓟ ꓑꓮꓲ ꓬꓰ ꓗꓴꓸ ꓢꓴ ꓐꓴ ꓔꓯ ꓕꓲ ꓘꓶꓽ ꓖꓳ ꓗꓪ ꓓꓵꓽ ꓙ ꓠꓬꓲˍ ꓕꓯ ꓬꓴ-ꓔ ꓪ ꓔꓲ ꓧꓷꓹ ꓫꓵ ꓘꓷꓹ ꓬꓯꓼ ꓕꓱ ꓕꓲ ꓣꓳ ꓑꓮꓲ ꓬꓰ ꓥ꓿ ꓬꓲ ꓪꓽ ꓠꓬ ꓦꓲ ꓘꓳ ꓑꓮꓲ ꓬꓰˍ ꓥ꓿ ꓦꓲ ꓘꓳ ꓑꓮꓲ ꓬꓰˍ ꓟ ꓠꓬ ꓫꓵꓽ ꓠꓬꓲ ꓬꓰ ꓗꓷ ꓪ꓿ ꓑ ꓫꓬꓼ ꓑ ꓟꓲ ꓪꓴ ꓐꓯ ꓥꓳ ꓐꓯ ꓠꓬ ꓪ ꓔꓲꓳ ꓫꓵꓽ ꓠꓬꓲ ꓓꓰꓽ ꓟ ꓡꓳ ꓦꓰ ꓮ ꓟꓶ ꓫꓵꓽ ꓠꓬꓲ ꓬꓰ ꓢꓲ ꓡꓯ ꓣꓳ ꓙꓲ ꓢꓴ ꓗꓹ ꓛꓲ ꓠꓬꓲ ꓪꓴ-ꓢ ꓔꓯ ꓫꓱꓸ ꓖꓶ ꓡꓯ ꓐꓯˍ ꓟ ꓕꓱ ꓡꓱ ꓐꓯꓳ꓿ ꓝꓮꓲ ꓫꓵꓽ ꓠꓬꓲ ꓬꓰ ꓠꓹ ꓟ ꓗꓪ ꓪ ꓔꓲ ꓧꓷꓹ ꓫꓵ ꓘꓷꓹ ꓬꓯꓼ ꓡꓰ ꓮꓸ ꓠꓬꓲꓽ ꓑꓸ ꓕꓲ ꓔꓴ ꓟ ꓕꓱ ꓗꓪ ꓮ ꓣꓳ ꓑꓸ ꓕꓲ ꓟꓶꓽ ꓟ ꓢꓲꓽ ꓒ ꓐꓴ ꓠꓲ ꓥ ꓟꓲ ꓬꓲ ꓖꓳ ꓡꓱ ꓮꓽ ꓟꓬꓹ ꓫꓵꓽ ꓔꓲ ꓖꓶ ꓡ ꓥ ꓐꓰ ꓢꓷꓸ ꓪ ꓓꓻˍ ꓡꓳ꓿ ꓖꓳ ꓡꓱ ꓠꓬꓲ ꓬꓲ ꓔꓴ ꓢꓲꓽ ꓒ ꓐꓴ ꓠꓲ ꓠꓬ ꓮ ꓣꓳ ꓑꓸ ꓕꓲ ꓟꓶꓽ ꓔꓲ ꓡꓰ ꓔꓲ ꓩꓴ ꓡ ꓕꓯ ꓕꓲ ꓟꓶꓽ ꓟ ꓠꓽ ꓮꓸ ꓔꓯꓹ ꓖꓶ ꓟꓽ ꓥ꓿ ꓮꓽ ꓟꓬꓹ ꓜꓲꓼ ꓔꓲ ꓥ꓿ ꓬꓲ ꓪꓽ ꓘꓶꓸ ꓢꓯꓼ ꓕꓵꓼ ꓢꓲ ꓠꓲ ꓙꓱꓽ ꓤ ꓟ ꓤ ꓢꓯꓼ ꓟꓬ ꓖꓼ ꓘꓶꓸ ꓖꓴ ꓡꓰꓳ꓿ ꓬꓲ ꓦꓬꓼ ꓠꓬꓲ ꓥ ꓟꓲ ꓞꓲ ꓡꓲ ꓠꓬꓲ ꓪꓽ ꓐꓶꓽ ꓡꓰꓳ꓿ ꓖꓳ ꓗꓪ ꓑꓮꓲ ꓗꓪ ꓖꓪꓽ ꓠꓹ ꓟ ꓣꓱꓽ ꓠꓹ ꓟ ꓬꓲ ꓫꓵꓹ ꓙꓰ ꓥ ꓟꓲ ꓮꓽ ꓘꓶꓸ ꓖꓴ ꓡꓰꓳ꓿ ꓠꓬꓲꓸ ꓟꓲ ꓣꓳ ꓜꓴꓻ ꓖꓶ ꓔꓲ ꓗꓪ ꓑꓮꓲ ꓬꓰˍ ꓟ ꓟꓶ ꓛꓬ ꓤ ꓮꓸ ꓔꓳꓸ ꓤ ꓕꓲ ꓗꓪ ꓬꓲ ꓫꓵꓻ ꓙꓲꓽ ꓙꓳˍ ꓟꓲ ꓠꓯ ꓙ ꓖꓴˍ ꓟ ꓠꓬ ꓡꓯꓼ ꓠꓬꓲ ꓗꓶꓸ ꓔꓶꓸ ꓪꓽ ꓔꓬ ꓢꓶꓽ ꓥ꓿ ꓬꓲ ꓪꓽ ꓖꓴˍ ꓟ ꓔꓯ ꓢꓪꓸ ꓠꓬꓲ ꓕꓽ ꓠꓬ ꓮꓸ ꓠꓬꓲ ꓬꓲ ꓔꓴ ꓟ ꓬꓲ ꓟꓶꓽ ꓟ ꓐꓯ ꓕꓽ ꓠꓽ ꓠꓲ ꓬꓲ ꓪꓽ ꓮꓽ ꓟꓲ ꓫꓵꓻ ꓟꓲ ꓬꓲ ꓪꓽ ꓦꓲ ꓘꓳ ꓑꓮꓲ ꓬꓰˍ ꓟ ꓗꓪ ꓠꓬ ꓮꓽ ꓘꓶꓹ ꓢꓯꓼ ꓕꓵꓼ ꓢꓲ ꓠꓲ ꓮꓽ ꓘꓶꓹ ꓢꓯꓼ ꓩꓴ ꓗꓷꓳ꓿ ꓑ ꓫꓬꓼ ꓐꓴ ꓡꓰ ꓮꓽ ꓘꓶꓸ ꓗꓹ ꓛꓲ ꓬꓳ-ꓠ ꓓꓰ ꓗꓪ ꓠꓽ ꓮ ꓠꓬ ꓙꓲꓽ ꓡꓰ ꓪꓴ-ꓢ ꓔꓯ ꓫꓱꓸ ꓖꓶ ꓪ ꓟꓽ ꓘꓴ ꓠꓬꓲꓽ ꓙꓲˍ ꓡꓰ ꓮꓽ ꓘꓶꓸ ꓮꓽ ꓠꓱ ꓮꓽ ꓠꓱ ꓢꓴ ꓠꓽ ꓞꓲ ꓡꓲ ꓠꓬꓲ ꓕꓲ ꓒꓵꓹ ꓢꓯꓼ ꓩꓴ ꓗꓷꓳ꓿ ꓖꓳ ꓡꓱ ꓠꓬꓲ ꓬꓲ ꓪꓽ ꓔꓯ ꓖꓼ ꓗꓹ ꓐꓯ ꓪꓴꓸ ꓞꓱ ꓕꓲ ꓓ ꓖꓼ ꓡ ꓖꓼ ꓟꓶ ꓟꓽ ꓓ ꓓ ꓗꓹ ꓟ꓿ ꓖꓳ ꓡꓱ ꓠꓬꓲ ꓕꓱ ꓟ ꓬꓲꓻ ꓙꓲꓽ ꓙꓳˍ ꓟ ꓟꓲꓽ ꓥ ꓡꓳ ꓐꓰ ꓢꓯꓼ ꓖꓶ ꓠꓲꓹ ꓫꓵˍ ꓡꓳ꓿ ꓕꓲ ꓗꓪ ꓠꓬꓲꓽ ꓚ ꓟꓲꓽ 31 ꓕꓱ 1 ꓝꓲꓸ ꓗꓪ ꓐꓰ ꓚꓳ ꓐꓳ ꓵ ꓠꓲ ꓑꓮꓲ ꓬꓲꓻ ꓓꓳ ꓡꓰ ꓗꓸ ꓠꓯꓸ ꓑꓮꓲ ꓗꓪ ꓜꓲꓼ ꓛꓲ ꓡ ꓟ ꓬꓲ-ꓢꓷ-ꓡꓰ ꓡ ꓞꓳ ꓮꓽ ꓙꓵ ꓠꓬ ꓬꓴ-ꓓ ꓟꓵꓽ ꓡꓳ ꓒꓱ ꓘꓹ ꓒꓱ ꓗꓪ ꓚꓳ ꓙꓰ ꓢꓲ ꓜꓲꓻ ꓘꓴ ꓢꓲ ꓐꓬꓱꓼ ꓘꓶꓻ ꓩꓴ ꓗꓷ ꓢꓲ ꓠꓬꓲ ꓬꓹ-ꓫꓲ-ꓕꓷ ꓢꓲ ꓟ ꓐꓬꓱꓼ ꓮꓽ ꓙꓵ ꓔꓲꓸ ꓧꓶꓽ ꓗꓸ ꓡꓳ꓿ ꓬꓴ-ꓔ ꓐꓰ ꓐꓲ-ꓠꓬ-ꓟꓲ ꓐꓰ ꓬꓲ-ꓒ-ꓡꓲ ꓐꓰ ꓟ-ꓠ-ꓢꓲ ꓟꓵꓽ ꓟꓴ ꓔꓶꓸ ꓗꓪ ꓟ ꓐꓶꓽ ꓒ ꓢꓲ ꓔꓯ ꓪꓴꓸ ꓓꓵ ꓕꓵꓼ ꓖꓴˍ ꓐꓰ ꓔꓲ ꓖꓴ ꓮꓽ ꓙꓵ ꓒꓬꓹ ꓩꓴ ꓗꓷ ꓢꓲ ꓚꓲꓸ ꓛꓬ ꓡꓳ ꓒꓱ ꓡꓯꓼ ꓪ ꓟꓵꓽ ꓗꓪ ꓬꓲꓼ ꓙꓰˍ ꓡꓳ꓿ ꓪꓴꓸ ꓟ ꓠꓬ ꓠꓲꓽ ꓦꓲ ꓒꓬꓹ ꓓꓴ ꓟ ꓔꓯ ꓢꓲ ꓝꓮꓲ 6 ꓝꓲꓸ 31 ꓕꓱ 6 ꓝꓲꓸ ꓗꓪ ꓠꓬꓲꓽ ꓚ ꓟꓲ ꓬꓴ-ꓔ ꓟꓵꓽ ꓗꓪ ꓟ ꓡꓳ ꓒꓱ ꓘꓹ ꓒꓱ ꓗꓪ ꓔꓬ ꓢꓴ ꓬꓲ-ꓢꓷ-ꓡꓰ ꓡ ꓞꓳ ꓐꓰ ꓬꓴ-ꓔ ꓡ ꓞꓳ ꓟꓲ ꓮꓸ ꓠꓬꓲˍ ꓐꓰ ꓮꓸ ꓣꓳ ꓗꓪ ꓐꓰ ꓞꓲ ꓐꓱ ꓕꓲ ꓐꓱ ꓖꓼ ꓔꓯꓹ ꓡ ꓢꓲ ꓬꓰ ꓧꓳꓽ ꓧꓪ ꓪꓴ-ꓢ ꓔꓯ ꓔꓲ ꓚꓰꓸ ꓔ ꓟ ꓢꓲꓽ ꓫꓬ ꓟ ꓞꓲ ꓐꓱ ꓕꓲ ꓐꓱ ꓟ ꓟꓲ ꓔꓯꓹ ꓡ ꓢꓲ ꓠꓬꓲ ꓕꓲ ꓒꓵꓹ ꓕꓲ ꓒꓵꓹ ꓒꓵꓹ ꓔ ꓡꓳ꓿ 3 ꓦ ꓗꓪ ꓐꓰ 7 ꓦ ꓗꓪ ꓛꓲ ꓬꓲ ꓖꓳ ꓡꓱ ꓔꓯꓹ ꓒꓵꓹ ꓡ ꓡꓳ꓿ ꓖꓳ ꓡꓱ ꓢꓲ ꓒꓵꓹ ꓔ ꓟ ꓔꓯ ꓧꓷꓹ ꓫꓵ ꓧꓷꓹ ꓬꓯꓼ ꓐꓰ ꓢꓲꓽ ꓒ ꓐꓴ ꓟꓳꓻˍ ꓕꓯ ꓬꓲ ꓪꓽ ꓠꓬ ꓬꓲꓼ ꓧꓳꓽ ꓧꓪ ꓔꓯ ꓫꓱꓸ ꓖꓶ ꓢꓲ ꓬꓲ-ꓢꓷ-ꓡꓰ ꓐꓴ ꓔꓯ ꓶꓼ ꓥꓳꓽ ꓙꓱꓽ ꓖꓶˍ ꓡꓳ꓿ ꓑꓮꓲ ꓬꓰˍ ꓟ ꓠꓬ ꓮꓽ ꓔꓳ ꓡꓳꓸ ꓕꓳ ꓖꓴ ꓡꓰˍ ꓟ ꓓꓰꓽ ꓣꓱꓽ ꓟ ꓬꓯꓼ꓾ ꓢꓯꓼ ꓩꓴ ꓖꓴ ꓡꓰˍ ꓟ ꓓꓰꓽ ꓣꓱꓽ ꓟ ꓬꓯꓼ꓾ ꓬꓲ ꓙꓵꓹ ꓪꓽ ꓐꓶꓽ ꓡꓰˍ ꓟ ꓓꓰꓽ ꓟꓲ ꓣꓱꓽ ꓟ ꓬꓯꓼ꓿ ꓕꓲ ꓗꓪ ꓔꓳꓸ ꓢꓲꓽ ꓡꓯꓸ ꓕꓲ ꓟ ꓕꓲ ꓢꓶꓽ ꓡꓯꓸ ꓡ ꓠꓹ ꓟ ꓐꓱ ꓶ ꓠꓬ ꓕꓲ ꓚꓰꓼ ꓟ 35 ꓐꓽ꓾ 35 ꓒꓯꓼ ꓛꓲ ꓗ ꓑꓳꓸ ꓟꓽ ꓞꓲ ꓞꓲ ꓡꓰ ꓔ ꓡꓳ꓿ ꓮꓽ ꓘꓶꓽ ꓫꓵꓸ ꓠꓬ ꓮꓽ ꓘꓶꓸ ꓖꓴ ꓥ꓿ ꓕꓲ ꓢꓶꓽ ꓟ ꓡꓰ ꓕꓲ ꓒꓯꓼ ꓗ ꓑꓳꓸ ꓟꓽ ꓞꓲ ꓞꓲ ꓕꓱ ꓡꓱ ꓖꓴ ꓠꓬꓲ ꓥ꓿ ꓕꓱ ꓡꓱ ꓫꓵꓽ ꓕꓱ ꓡꓱ ꓢꓯꓼ ꓩꓴ ꓤ ꓓꓰ ꓗꓪ ꓔꓲ ꓖꓶˍ ꓟ꓾ ꓬꓲ ꓙꓵꓹ ꓔꓲ ꓖꓶˍ ꓟ꓾ ꓢꓯꓼ ꓪꓽ ꓔꓲ ꓖꓶˍ ꓟ ꓙꓱꓽ ꓗꓪ ꓜꓽ ꓚ ꓪꓴꓽ ꓚ ꓢꓯꓼ ꓩꓴˍ ꓟ꓾ ꓒꓴ ꓜꓲꓼˍ ꓟ꓾ ꓒꓴ ꓗꓶꓸˍ ꓟ꓾ ꓑꓮꓲ ꓗꓪ ꓜꓽ ꓠꓹ ꓟ ꓐꓱ ꓜꓽ ꓓꓴ ꓓꓳꓻ ꓓꓴ ꓒꓴ ꓙꓽ ꓖꓶˍ ꓟ꓾ ꓬꓲ ꓫꓵꓻ ꓬꓲ ꓙꓵꓽ ꓢꓯꓼ ꓪꓽ ꓮꓽ ꓘꓶꓸ ꓓꓳ ꓢꓲ ꓠꓲ ꓑꓮꓲ ꓕꓲ ꓟ ꓒꓬꓱꓼ ꓡ ꓟ ꓥ ꓡꓳ꓿ ꓑꓮꓲ ꓕꓲ ꓟ ꓒꓬꓱꓼ ꓡ ꓟ ꓠꓬ ꓢ ꓢ ꓡꓰ ꓒꓬꓱꓼ ꓡ ꓟ ꓥ꓿ ꓮꓽ ꓠꓱ ꓬꓲ-ꓢꓷ-ꓡꓰ ꓡ ꓞꓳ ꓐꓴ ꓥ ꓟꓲ ꓬꓲ ꓖꓳ ꓡꓱ ꓥꓳ꓿ ꓮꓽ ꓘꓶꓸ ꓢꓯꓼ ꓩꓴ ꓢꓲ ꓠꓲ ꓢꓯꓼ ꓩꓴ ꓡ ꓪ꓿ ꓑꓮꓲ ꓗꓪ ꓠ ꓠꓹ ꓟꓶ ꓡꓰˍ ꓟ ꓪꓴ-ꓢ ꓬꓲ ꓐꓯ ꓘꓶꓽ ꓬꓲ ꓪꓽ ꓠꓯꓸꓼ ꓗꓪ ꓓꓵꓽ ꓡꓰ ꓠꓬꓲ ꓬꓴ-ꓓ ꓟꓵꓽ ꓗꓪ ꓟ ꓬꓲꓼ ꓤ ꓠꓬꓲ ꓤ ꓐꓴ ꓠꓬ ꓡꓳ ꓒꓱ ꓘꓹ ꓒꓱ ꓗꓪ ꓙꓰ ꓢꓲ ꓠꓬꓲ ꓠꓲꓽ ꓦꓲ ꓢꓲ ꓦꓲ ꓮꓽ ꓙꓵ ꓘꓶꓻ ꓩ ꓥ꓿ ꓮꓽ ꓠꓱ ꓗꓪ ꓟ ꓬꓲ-ꓢꓷ-ꓡꓰ ꓡ ꓞꓳ ꓐꓴ ꓠꓯꓸꓼ ꓗꓪ ꓠꓬ ꓬꓹ-ꓫꓲ-ꓕꓷ ꓢꓲ ꓟ ꓐꓬꓱꓽ꓾ ꓑꓸ-ꓡꓲ-ꓢꓲ ꓐꓬꓱꓽ꓾ ꓟꓲꓽ-ꓟꓲ-ꓢꓲ꓾ ꓦ-ꓐ-ꓢꓲ꓾ ꓪꓽ-ꓚꓲ-ꓡꓳ-ꓘꓴꓽ-ꓢꓲ꓾ ꓠꓲꓽ ꓜꓳꓻ ꓢꓲ ꓜꓳꓻ ꓠꓬ ꓐꓯ ꓡꓰ ꓐꓯ ꓖꓴ ꓟꓽ ꓓ ꓙꓳˍ ꓥ꓿ ꓕꓱ ꓡꓱ ꓫꓬꓼ ꓙꓵ ꓓꓰꓹ ꓡꓰ ꓬꓲ ꓪꓽ ꓑꓮꓲ ꓞꓲ ꓡꓲ ꓠꓬꓲ ꓬꓰˍ ꓟ ꓑꓶꓸ ꓓꓴ ꓪꓴꓸ ꓗꓪ ꓙꓳ ꓬꓲ ꓢꓶꓽ ꓓꓱꓼ ꓓꓳ ꓡ ꓟ ꓠꓯ ꓠꓲꓽ ꓘꓶꓹ ꓠꓹ ꓟ ꓠꓲꓽ ꓔꓯ ꓔꓳꓹ ꓠꓹ ꓟ ꓕꓱ ꓡꓱ ꓢꓯꓼ ꓕꓵꓼˍ ꓐꓷ ꓐꓰ ꓢꓷꓸ ꓪ ꓓꓻ ꓥ꓿ ꓖꓳ ꓡꓱ ꓢꓲ ꓠꓲ ꓖꓳ ꓟ ꓘꓶꓻ ꓓꓳ ꓡꓰ ꓗꓸ ꓠꓯꓸ ꓪꓴ-ꓢ ꓟꓲꓽ ꓗꓪ ꓠꓲꓹ ꓒꓵꓽ ꓠꓲꓹ ꓡꓱ ꓡ ꓢꓲ 31 ꓕꓱ 6 ꓝꓲꓸ 7 ꓝꓲꓸ ꓗꓪ ꓠꓬ 3 ꓦ ꓗꓪ ꓐꓰ 7 ꓦ ꓗꓪ ꓛꓲ ꓙꓱ-ꓣꓴ-ꓢ-ꓡꓱ ꓗꓪ ꓞꓲ ꓐꓱ ꓕꓲ ꓐꓱ ꓟ ꓙꓵꓽ ꓗꓪ ꓟꓯꓻ ꓩꓴ ꓡ ꓪ꓿ ꓑꓮꓲ ꓟꓽ ꓑꓮꓲ ꓞꓲ ꓡꓲ ꓠꓬꓲ ꓟꓽ ꓬꓰ ꓕꓯ ꓞꓲ ꓐꓱ ꓕꓲ ꓐꓱ ꓖꓶ ꓪꓽ ꓟꓽ ꓕꓲ ꓮꓸ ꓫꓵ ꓪꓴꓸ ꓠꓬꓲ ꓖꓳ ꓗꓪ ꓡꓱꓽ ꓬꓰ ꓡ ꓞꓳ ꓜꓽ ꓓꓴ ꓖꓶ ꓟꓽ ꓙꓳ꓿ ꓖꓳ ꓡꓱ ꓥ ꓟꓲ ꓑꓮꓲ ꓞꓲ ꓡꓲ ꓠꓬꓲ ꓬꓰ ꓡ ꓗꓸ ꓠꓯꓸ ꓑꓮꓲ ꓗꓪ ꓐꓰ ꓬꓰˍ ꓟ ꓬꓲ ꓐꓵꓽ ꓐꓵꓽ ꓡ ꓟ ꓬꓲ ꓪꓽ ꓐꓱ ꓶ ꓙꓲ ꓖꓴ ꓙꓳˍ ꓟ ꓠꓬ 3 ꓦ ꓗꓪ ꓐꓰ 7 ꓦ ꓗꓪ ꓛꓲ ꓙꓱꓽ ꓤ ꓥ ꓟꓲ ꓜꓽ ꓓꓴ ꓓꓳꓻ ꓓꓴ ꓥ ꓟꓲ ꓞꓲ ꓐꓱ ꓕꓲ ꓐꓱ ꓮꓽ ꓙꓵ ꓙꓱ-ꓣꓴ-ꓢ-ꓡꓱ ꓗꓪ ꓔꓯꓹ ꓜꓲꓼ ꓡ ꓥ ꓙꓳ꓿ 3 ꓦ ꓕꓯ ꓠꓬ 3 ꓦ 4 ꓦ 5 ꓦ 6 ꓦ 7 ꓦ ꓦ ꓐ ꓡꓲ ꓥꓪꓽ ꓟ ꓛꓲ ꓟꓯꓻ ꓒꓵꓽ ꓡ ꓪ ꓐꓯˍ ꓥ꓿ ꓪꓴꓸ ꓠꓬꓲ ꓘꓶꓹ ꓫꓵ ꓘꓶꓹ ꓬꓯꓼ ꓡꓰ ꓖꓳ ꓕꓲ ꓜꓳꓽ ꓟ ꓔꓯ ꓶꓼ ꓥꓳꓽ ꓙꓱꓽ ꓖꓶ ꓢꓲ ꓶꓼ ꓥꓳꓽ ꓙꓱꓽ ꓖꓶˍ ꓥ ꓙꓳ꓿ ꓕꓱ ꓟ ꓪꓴ-ꓢ ꓠꓲꓹ ꓒꓴ ꓓꓴ ꓥ ꓡꓳ꓿ ꓑꓮꓲ ꓬꓰ ꓕꓯ ꓠꓬ ꓮ ꓡꓲ ꓥ ꓟꓲ ꓙꓲ ꓖꓴ ꓕꓲ ꓫꓵꓽ ꓠꓬ ꓙꓳ ꓝꓲ ꓠ ꓔ ꓥ꓿ ꓟꓽ ꓥ ꓐꓯ ꓣꓳ ꓢꓯꓼ ꓪꓽ ꓔꓳ ꓖꓳ ꓡꓰ ꓬꓲ ꓙꓵꓹ ꓔꓳ ꓔ ꓪꓽ ꓐꓶꓽ ꓡꓰ ꓖꓴ ꓮꓸ ꓫꓵ ꓖꓶ ꓬꓲ ꓐꓵꓽ ꓐꓵꓽ ꓡ ꓓꓴ ꓟꓽ ꓙꓳ꓿ ꓕꓽ ꓮꓸ ꓫꓵ ꓬꓲ ꓣꓱꓽ ꓟꓽ ꓬꓯꓼ ꓦꓬꓼ ꓠꓬꓲ ꓔꓳ ꓗꓳꓸ ꓬꓲ ꓖꓴ ꓙꓲ ꓖꓴ ꓟꓽ ꓙꓳ꓿ ꓮꓽ ꓠꓱ ꓢꓴ ꓠꓬ ꓙꓲ ꓖꓴ ꓙꓳ ꓠꓹ ꓟꓲꓽ ꓬꓰ ꓐꓷ꓿ ꓠꓬꓲꓸ ꓟꓲ ꓣꓳ ꓥ ꓟꓲ ꓕꓱ ꓡꓱ ꓥꓳ꓿ ꓬꓰ-ꓢꓴ ꓦꓲ ꓑꓮꓲ ꓞꓲ ꓠꓲꓹ 2016 ꓗꓪ ꓬꓰ-ꓢꓴ ꓦꓲ ꓑꓮꓲ ꓬꓰ ꓡ ꓕꓯ ꓬꓲ ꓕꓲ ꓠꓽ ꓟ ꓧꓶꓽ ꓦ ꓠꓯꓸ ꓦꓬꓼ 2017 ꓘꓳꓼ ꓗꓪ ꓬꓰ-ꓢꓴ ꓦꓲ ꓑꓮꓲ ꓗꓪ ꓛꓲ ꓡ ꓕꓯ ꓮꓽ ꓠꓲꓹ ꓕꓲ ꓕꓲ ꓟ ꓗꓪ ꓐꓰ ꓞꓲ ꓠꓲꓹ ꓕꓲ ꓕꓲ ꓟ ꓗꓪ ꓠꓬ ꓮ ꓠꓬ ꓛꓲ ꓓꓯ ꓡ ꓐꓯ ꓓꓴ ꓟ ꓬꓲ ꓐꓵꓽ ꓐꓵꓽ ꓡ ꓓꓴ ꓟ ꓠꓲꓹ ꓟ ꓡꓶꓸ ꓓꓳ ꓡ ꓓꓴ ꓟ ꓓꓯ ꓡ ꓓꓴ ꓟ ꓔꓯ ꓐꓰ ꓢꓪꓸ ꓠꓬꓲ ꓠꓽ ꓔ ꓥ ꓐꓰ ꓕꓽ ꓟꓲ ꓡꓰ ꓝꓲ꓿ ꓮꓽ ꓠꓱ ꓑꓮꓲ ꓬꓰ-ꓢꓴ ꓝꓲ ꓓꓴ ꓕꓳ ꓶ 2 ꓕꓱ 1 ꓝꓲꓸ ꓗꓪ ꓐꓰ ꓡꓳꓸ ꓠꓬ ꓕꓯ ꓬꓰ-ꓢꓴ ꓬꓲ ꓛꓳꓽ ꓒꓯꓹ ꓐꓴ ꓠꓬ 50 ꓠꓬꓲ ꓑꓮꓲ ꓬꓰˍ ꓥ ꓙꓳ꓿ ꓙꓱ-ꓣꓴ-ꓢ-ꓡꓱ ꓗꓪ 50 ꓠꓬꓲ ꓑꓮꓲ ꓬꓰ ꓩꓴ ꓡ ꓕꓯ ꓢꓲꓽ ꓫꓬ ꓟ ꓥ ꓟꓲ ꓖꓳ ꓕꓯ ꓬꓯꓼ ꓡ ꓢꓲ ꓠꓬꓲ ꓒꓲ-ꓕꓱ ꓡꓰ ꓟꓸ ꓟꓲ ꓚ ꓩꓴ ꓡ ꓕꓯ 15 ꓟꓵꓽ ꓗꓪ ꓐꓰ ꓡꓻˍ ꓟ ꓮꓽ ꓙꓵ ꓬꓲ ꓪꓽ ꓠꓸ ꓑꓳ ꓗꓪ ꓓꓵꓽ ꓡꓰ ꓖꓴ ꓪ꓿ ꓝꓲ ꓓꓴ 2 ꓕꓱ 38 ꓝꓲꓸ ꓗꓪ ꓮ ꓬꓲꓼ ꓐꓴ ꓥꓪ ꓠꓴꓽ ꓢꓯꓼ ꓟꓬ ꓝꓸ ꓟꓶ ꓠꓹ ꓟ ꓡꓰ ꓬꓰ ꓠ ꓗꓹ ꓡ꓿ ꓬꓲ ꓢꓶꓽ ꓟ ꓓꓱꓼ ꓓꓳ ꓡꓳ ꓫꓵꓽ꓿ ꓬꓲ ꓠꓯꓸꓼ ꓗꓪ ꓪꓴ-ꓢ ꓐꓯ ꓘꓶ ꓓꓵꓽ ꓡꓰ ꓟ ꓑꓶꓸ ꓓꓴ ꓮ ꓡꓲ ꓬꓰ ꓠ ꓗꓹ ꓥ ꓐꓯ ꓓꓴ ꓟ ꓬꓲ ꓠꓲꓹ ꓟ ꓗꓪ ꓢꓴ ꓡꓳ ꓤ ꓢꓴ ꓡꓳ ꓔ ꓟ ꓑꓶꓸ ꓓꓴ ꓟꓽ ꓠ ꓠꓬꓲ ꓟꓽ ꓓ꓿ ꓒꓲ-ꓕꓱ ꓔꓯ ꓠ ꓠꓬꓲ ꓡ ꓕꓯ ꓠꓴ ꓪꓽ ꓕꓲ ꓞꓲꓼ ꓕꓲ ꓑ ꓢꓯꓼ ꓟꓬ ꓟꓶ ꓠꓹ ꓟ ꓠꓬ ꓬꓰ-ꓢꓴ ꓙꓲ-ꓢꓴ ꓟꓲ ꓗꓪ ꓐꓰ ꓖꓳ ꓓꓱ ꓔꓲꓹ ꓠ ꓗꓹ ꓡꓳ ꓐꓰ ꓐꓯ ꓖꓶˍ ꓡꓳ꓿ ꓖꓳ ꓡꓱ ꓐꓯ ꓖꓶ ꓗꓸ ꓠꓯꓸ ꓖꓳ ꓕꓲ ꓠꓬꓲ ꓖꓳ ꓓꓱ ꓔꓲꓹ ꓟꓶ ꓡꓰ ꓢꓴ 3000 50 ꓠꓬꓲ ꓑꓮꓲ ꓗꓪ ꓟꓬꓱꓽ ꓬꓰ ꓗꓷ ꓟ꓾ ꓑꓮꓲ ꓗꓪ ꓜꓽ ꓓꓴ ꓗꓷ ꓟ꓾ ꓢꓯꓼ ꓩꓴ ꓗꓷ ꓟ ꓐꓱ ꓬꓲ ꓢꓶꓽ ꓓꓱꓼ ꓡ ꓟ ꓠꓬ 3000 ꓣꓳ ꓬꓰ-ꓢꓴ ꓙꓲ-ꓢꓴ ꓟꓲ ꓗꓪ ꓐꓰ ꓖꓳ ꓓꓱ ꓔꓲꓹ ꓟꓶ ꓡꓰꓳ꓿ ꓪꓴ-ꓢ ꓡꓰ ꓠꓲꓹ ꓒꓴ꓾ ꓞꓳ ꓤ ꓡꓰ ꓠꓲꓹ ꓒꓴ ꓮꓽ ꓙꓵ ꓗꓹ ꓛꓲ ꓓꓴ ꓥ ꓪ꓿ 1 ꓪ ꓔꓲ 3 ꓕꓱ 3 ꓝꓲꓸ ꓗꓪ ꓐꓰ 12 ꓝꓲꓸ ꓗꓪ ꓛꓲ ꓢꓳ-ꓡꓳ-ꓟꓴ ꓪ ꓔꓲ ꓬꓲ ꓪꓴꓸ ꓣꓱꓽ ꓪꓴꓸ ꓔꓴ ꓡ ꓕꓯ ꓞꓲꓼ ꓣꓳˍ ꓢꓰꓽ ꓡꓳ꓿ ꓖꓳ ꓡꓱ ꓥ ꓟꓲ ꓮꓸ ꓠꓬꓲꓽ ꓑꓸ 1000 ꓔꓲ ꓢꓲ ꓠꓲ ꓑꓮꓲ ꓬꓰˍ ꓥ ꓙꓳ꓿ ꓢꓳ-ꓡꓳ-ꓟꓴ ꓪ ꓔꓲ ꓠꓬ ꓮꓸ ꓠꓬꓲꓽ ꓑꓸ 1000 ꓟ ꓢꓰꓼ ꓢꓲ ꓠꓲ ꓑꓮꓲ ꓬꓰ ꓕꓯ ꓪꓴ-ꓢ ꓠꓲ ꓦ ꓐꓬꓱꓽ ꓬꓲꓼ ꓟꓬ ꓘꓳˍ ꓗꓪ ꓐꓰ ꓐꓯ ꓡꓳ꓿ ꓢꓳ-ꓡꓳ-ꓟꓴ ꓠꓴ ꓮꓸ ꓫꓵ ꓠꓴ ꓖꓶ ꓓꓰꓽ ꓡꓯ ꓦ ꓕꓱ ꓡꓱ ꓐꓯ ꓡ ꓕꓯ ꓢꓳ-ꓡꓳ-ꓟꓴ ꓠꓬ ꓡꓰ ꓐꓯˍ꓾ ꓥꓪ ꓠꓬ ꓠꓴ ꓤ ꓠꓴ ꓠꓵ ꓠꓴ ꓑ ꓫꓬꓼ ꓐꓴ ꓔꓯ ꓬꓲ ꓜꓲꓼ ꓐꓰ ꓧꓳꓽ ꓗꓴꓸ ꓠꓹ ꓟ ꓙꓽ ꓗꓴꓸ ꓠꓲ ꓥꓪ ꓔꓯ ꓖꓶ ꓡꓯ꓿ ꓕꓱ ꓡꓯꓼ ꓡꓰ ꓔꓬ ꓥꓳ꓿ ꓪꓴ-ꓢ ꓠꓬ ꓬꓲ ꓟꓽ ꓓꓰꓽˍ ꓟ ꓮꓽ ꓙꓵ ꓥ ꓟꓲ ꓖꓶ ꓡ ꓢꓲ ꓠꓬꓲ ꓦꓬꓼ ꓠꓬꓲ ꓖꓳ ꓟ ꓗꓪ ꓢꓳ-ꓡꓳ-ꓟꓴˍ ꓡꓰ ꓐꓰ ꓗꓹ ꓟ ꓠꓬ ꓮ ꓕꓽ ꓡꓰ ꓟꓽ ꓙꓳ ꓪ ꓙꓳ꓿ 1 ꓪ ꓔꓲ 3 ꓕꓱ 12 ꓝꓲꓸ ꓗꓪ ꓥꓪ ꓡꓰ ꓙꓽ ꓗꓴꓸ ꓠꓲꓹ ꓕꓱ ꓟ ꓠꓴ ꓔꓯ ꓖꓶˍ ꓥꓳ꓿ ꓠꓴ ꓡꓰ ꓐꓰ ꓙꓽ ꓗꓴꓸ ꓠꓲꓹ ꓙꓳˍ ꓟ ꓪ ꓔꓲ ꓠꓬ ꓧꓶꓸ ꓕꓯˍ ꓟꓲ ꓟꓽ ꓙꓳ ꓠꓬꓲ ꓗꓸ ꓠꓯꓸˍ ꓟꓲ ꓟꓽ ꓓꓳ ꓡꓳ꓿ ꓢꓳ-ꓡꓳ-ꓟꓴˍ ꓡꓰ ꓐꓰ ꓓꓻ ꓫꓵꓽ ꓙꓽ ꓗꓴꓸ ꓠꓲꓹ ꓙꓳ ꓫꓵꓽ ꓠꓯ ꓧꓶꓸ ꓕꓯ ꓖꓶ ꓟꓽ ꓙꓳ꓿ ꓮ ꓟꓶ ꓗꓸ ꓠꓯꓸ ꓢ ꓡ ꓠꓹ ꓟ ꓞꓲ ꓤ ꓡꓯꓹ ꓤ ꓗꓪ ꓖꓶ ꓟꓽ ꓙꓳ ꓪ ꓙꓳ꓿ ꓖꓳ ꓠꓬ ꓗꓪ ꓛꓲ ꓪꓴ-ꓢ ꓡꓰ ꓬꓰ ꓓꓳ ꓡ ꓟ ꓮꓸ ꓫꓵ ꓪꓴꓸ ꓠꓬꓲ ꓥ ꓡ꓿ ꓪꓴ-ꓢ ꓔꓯ ꓫꓱꓸ ꓖꓶˍ ꓟ ꓛꓳ ꓔꓲ ꓓꓴ ꓑꓮꓲ ꓬꓰ ꓟ ꓑꓶꓸ ꓓꓴ 1000 ꓟ ꓢꓰꓼ ꓧꓶ ꓢꓲ ꓠꓲ ꓮꓸ ꓠꓬꓲꓽ ꓑꓸ 1000 ꓟ ꓢꓰꓼ ꓢꓲ ꓪꓴ-ꓢ ꓔꓯ ꓫꓱꓸ ꓖꓶ ꓟꓲ ꓓꓳꓽ ꓖꓶˍ ꓟ ꓑꓮꓲ ꓬꓰ ꓕꓯ ꓙꓲ ꓖꓴ ꓙꓳˍ ꓟ ꓬꓲ ꓐꓱ ꓶ ꓙꓲ ꓖꓴ ꓙꓳˍ ꓟ ꓧꓶꓸ ꓕꓯ ꓡꓰ ꓟꓽ ꓙꓳ ꓠꓬꓲ ꓗꓸ ꓠꓯꓸ ꓡꓰ ꓟꓽ ꓙꓳ ꓠꓬꓲ ꓫꓵꓽ ꓙꓽ ꓗꓴꓸ ꓠꓲꓹ ꓙꓳ ꓢꓴ ꓢꓷꓸ ꓠꓲꓹ ꓙꓳ ꓢꓴ ꓞꓳ ꓐꓳ ꓓꓽ ꓟ ꓒꓬꓱꓼ ꓡ ꓐꓷ ꓐꓰ ꓢꓷꓸ ꓪ ꓓꓻ ꓥ꓿ ꓕꓱ ꓟ ꓠꓬ ꓑꓮꓲ ꓬꓰˍ ꓟ ꓬꓲ ꓙꓲ ꓖꓴ ꓠꓬ ꓕꓱ ꓡꓱ ꓔꓳꓸ ꓫꓵꓽ ꓥ ꓐꓷ ꓐꓰ ꓕꓽ ꓟꓲ ꓡꓰ ꓝꓲ꓿ ꓮ ꓟꓶ ꓬꓲ-ꓡꓲ-ꓟꓲ ꓕꓳ ꓶ 20 ꓕꓱ꓾ ꓬꓲ-ꓡꓲ-ꓟꓲ 20 ꓕꓱ 9 ꓝꓲꓸ ꓗꓪ ꓕꓱ ꓡꓱ ꓐꓳ ꓔ ꓡꓳ꓿ ꓬꓰ-ꓧꓳ-ꓧꓪ ꓟꓲ ꓔꓯ ꓟꓽ ꓞꓷꓹꓳ꓾ ꓠꓴ ꓟꓲ ꓗꓪ ꓐꓰ ꓝꓮꓲ ꓟꓽ ꓚꓬꓺꓳ ꓐꓯ ꓗꓷˍ ꓟꓲ ꓠꓴ ꓐꓯ ꓘꓶꓽ ꓠꓬ ꓥꓪ ꓠꓲꓹ ꓟ ꓗꓪ ꓥꓪ ꓪꓴꓽ ꓔꓴ ꓗꓪ ꓮꓸ ꓔꓳꓸ ꓐꓬ ꓞꓹ ꓟ ꓡꓰ ꓐꓰ ꓗꓹ ꓠꓬꓲ ꓟꓽ ꓐꓯ ꓐꓯ ꓜꓲꓽ ꓔ ꓟꓽ ꓠ꓿ ꓠꓬꓲꓸ ꓟꓲ ꓑꓮꓲ ꓬꓰˍ ꓟ ꓠꓬ ꓮꓸ ꓫꓵ ꓪꓴꓸ ꓠꓬꓲ ꓬꓰˍ ꓡ꓿ ꓑꓮꓲ ꓬꓰˍ ꓟ ꓠꓬ ꓪꓴ-ꓢ ꓐꓯ ꓘꓶ ꓠ ꓠꓹ ꓠꓹ ꓟ ꓬꓰˍ ꓥꓳ꓿ ꓪꓴ-ꓢ ꓐꓯ ꓘꓶ ꓠꓴ ꓠꓯꓸꓼ ꓗꓪ ꓪꓴꓸ ꓠꓶꓸ ꓗꓪ ꓓꓵꓽ ꓡꓰ ꓢꓲ ꓘꓳ ꓣꓴ ꓓꓵꓽ ꓡꓰ ꓕꓯ ꓟꓽ ꓐꓯ ꓐꓯ ꓜꓲꓽ ꓔ ꓟꓽ ꓠꓸ ꓙꓳ꓿ ꓬꓲ-ꓡꓲ-ꓟꓲ ꓖꓶ ꓟꓽ ꓐꓯ ꓐꓯ ꓜꓲꓽ ꓔ ꓟꓽ ꓠꓸ꓿ ꓮꓸ ꓔꓳꓸ ꓥ ꓟ ꓑꓶꓸ ꓓꓴ ꓮꓸ ꓔꓳꓸ ꓠꓬ ꓕꓱ ꓗꓪ ꓚꓰꓼ ꓡ ꓤ ꓠꓬ ꓮ ꓟꓶ ꓕꓲ ꓫꓵꓽ ꓗꓪ ꓠꓬ ꓮꓸ ꓔꓳꓸ ꓚꓰꓼ ꓓꓴ ꓮꓽ ꓘꓶꓸ ꓟꓽ ꓙꓳ꓿ ꓣꓳ ꓗꓽ ꓟꓽ ꓓꓰ ꓟꓵꓽ ꓗꓪ ꓔꓬ ꓕꓯ ꓠꓬ ꓡꓯꓼ ꓒꓯꓹ ꓝꓸ ꓑꓮꓲ ꓗꓪ ꓢꓲꓹ ꓕꓱ ꓕꓲ ꓪꓴꓻ ꓕꓲ ꓪꓴꓻ ꓫꓵꓽ ꓛꓳ ꓛꓬꓼ ꓟꓸ ꓢꓲꓽ ꓟ ꓛꓳ ꓪ ꓡꓰ ꓠꓬ ꓮꓸ ꓔꓳꓸ ꓑꓶꓽ ꓟ ꓝꓲ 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 ꓑꓶꓽ ꓡ ꓕꓽ ꓠꓴ ꓔꓯ ꓕꓲ ꓘꓰꓸ ꓔꓶꓹ ꓡ ꓕꓽ ꓖꓶ ꓠꓲ ꓠꓯ ꓮꓸ ꓔꓳꓸ ꓠꓴ ꓮ ꓠꓬ ꓤ ꓘꓹ ꓮ ꓠꓬ ꓚꓰꓽ ꓟ ꓚꓰꓽ ꓗ ꓠꓬ ꓚꓬꓹ ꓡꓰ ꓟꓽ ꓚꓬ ꓔꓬ ꓢꓴ ꓟꓽ ꓙꓳ꓿ ꓮꓽ ꓢꓳꓸ ꓡꓰ ꓮ ꓕꓽ ꓞꓲ ꓖꓪ ꓚꓪ ꓔꓲ ꓡꓳ ꓠꓬꓹ ꓟꓽ ꓟꓶ ꓟꓽ ꓟꓶ ꓕꓱ ꓡꓱ ꓔ ꓪ꓿ ꓮꓸ ꓔꓳꓸ ꓑ ꓠꓶꓽ ꓡ ꓠꓬ ꓠꓴ ꓚꓰꓽ ꓗ ꓬꓰ ꓥꓳ ꓐꓯ ꓕꓱ ꓡꓱ ꓠꓬꓲ ꓠꓹ ꓠꓬ ꓢ ꓟꓽ ꓡꓰ ꓟꓽ ꓙꓳ꓿ ꓢꓲ ꓓꓴ ꓟ ꓡꓰ ꓡꓯꓼ ꓟꓽ ꓕꓱ ꓕꓱ ꓡꓱ ꓔ ꓪ ꓫꓵꓽ꓿ ꓮꓸ ꓔꓳꓸ ꓠꓬ ꓮꓸ ꓔꓳꓸ ꓑ ꓠꓶꓽ ꓡ ꓠꓬ ꓫꓵꓻ ꓢꓴ ꓢꓲ ꓟꓽ ꓡꓵ ꓡ ꓟꓽ ꓥ ꓠꓬ ꓢꓯꓸ ꓔꓯ ꓢꓴ ꓠꓬ ꓮ ꓡꓲ ꓖꓶ ꓡꓵ ꓡ ꓫꓵꓽ ꓥꓳ꓿ ꓖꓳ ꓟ ꓡꓰ ꓐꓰ ꓠꓬꓲꓸ ꓟꓲ ꓣꓳ ꓬꓰ-ꓢꓴ ꓦꓲ ꓑꓮꓲ ꓬꓰˍ ꓟ ꓑꓮꓲ ꓬꓰˍ ꓟ ꓕꓱ ꓟ ꓥ ꓟꓲ ꓪꓴ-ꓢ ꓐꓯ ꓘꓶ ꓣꓳ ꓘꓳ ꓣꓴ ꓠꓹ ꓟ ꓐꓱ ꓶ ꓥ ꓟ ꓑꓶꓸ ꓓꓴ ꓪꓴ-ꓢ ꓐꓯ ꓘꓶ ꓠꓴ ꓠꓯꓸꓼ ꓗꓪ ꓓꓵꓽ ꓡꓰ ꓠꓬ ꓮ ꓡꓲ ꓥ ꓟꓲ ꓕꓲ ꓫꓵꓽ ꓟꓽ ꓥ ꓠꓬ ꓕꓲ ꓫꓵꓽ ꓠꓬ ꓡꓵꓻ ꓓꓳ ꓡ ꓥ꓾ ꓒꓳꓹ ꓓꓳ ꓡ ꓥ꓾ ꓡꓶꓸ ꓓꓳ ꓡ ꓥ꓿ ꓕꓱ ꓡꓱ ꓔꓲ ꓟꓽ ꓗꓹ ꓥꓳ ꓐꓯ ꓑꓮꓲ ꓬꓰˍ ꓟ ꓠꓬ ꓬꓲ ꓐꓵꓽ ꓟꓽ ꓐꓵꓽ ꓡ꓿ ꓬꓲ ꓙꓲ ꓖꓴ ꓟꓽ ꓙꓳ꓿ ꓕꓱ ꓡꓱ ꓒꓬꓱꓼ ꓡ꓿ ꓕꓱ ꓡꓱ ꓗꓹ ꓟ ꓑꓶꓸ ꓓꓴ ꓪꓴ-ꓢ ꓐꓯ ꓘꓶ ꓠꓬ ꓔꓳꓸ ꓡꓰ ꓐꓰ ꓗꓹ ꓟ ꓑꓶꓸ ꓓꓴ ꓠꓴ ꓔꓯ ꓡꓰ ꓪꓽ ꓘꓴ ꓬꓲ ꓗꓪ ꓙꓰ ꓕꓯ ꓟꓸ ꓟꓲ ꓠ ꓠꓹ ꓕꓯ ꓮꓸ ꓫꓵ ꓕꓲ ꓟ ꓢꓳ ꓡꓳ ꓡ ꓡ ꓮ ꓡꓲ ꓗꓹ ꓡ꓿ ꓝꓮꓲ ꓕꓲ ꓟ ꓬꓲ-ꓡꓲ-ꓟꓲ 23 ꓕꓱ 29 ꓝꓲꓸ ꓗꓪ ꓥꓪ ꓐꓯ ꓘꓶ ꓠꓬ ꓮꓸ ꓔꓳꓸ ꓡꓰ ꓐꓰ ꓗꓹ ꓢꓲ ꓖꓸ ꓔꓯ ꓓꓶꓽ ꓧꓶꓽ ꓗꓷ ꓓꓴ ꓧꓳꓺ ꓓꓶꓽ ꓐꓲ ꓡꓰ ꓐꓰ ꓗꓹ ꓡꓳ꓿ ꓧꓳꓺ ꓓꓶꓽ ꓐꓲ ꓖꓸ ꓔꓯ ꓮ ꓠꓬ ꓩꓴꓸ ꓫꓵꓽ ꓡꓰ ꓠꓲ ꓓꓶꓽ ꓧꓶꓽ ꓗꓷ ꓠꓹ ꓟ ꓓꓶꓽ ꓐꓲ ꓓꓽ ꓟ ꓕꓱ ꓟ ꓠꓬ ꓮ ꓟꓶ ꓠꓬ ꓮꓽ ꓘꓶꓸ ꓣꓱꓽ ꓟꓽ ꓬꓯꓼ ꓪ꓿ ꓮꓽ ꓠꓱ ꓟꓶꓽ ꓠꓱ ꓕꓽ ꓠꓬ ꓮꓽ ꓘꓶꓸ ꓣꓱꓽ ꓬꓯꓼ ꓥ꓿ ꓮꓽ ꓑꓸ ꓓꓽ ꓟ ꓔꓯ ꓔꓲꓸ ꓧꓶꓽ ꓗꓷ ꓓꓴ ꓧꓳ ꓓꓶꓽ ꓐꓰ ꓧꓳ ꓓꓶꓽ ꓢꓴ ꓠꓬ ꓮꓽ ꓙꓵ ꓢꓷꓸ ꓥ꓿ ꓓꓶꓽ ꓐꓰ ꓗꓪ ꓙꓳ ꓓꓶꓽ ꓕꓯ ꓮꓸ ꓕꓽ ꓓꓶꓽ ꓒꓬꓱꓼ ꓡ꓾ ꓮꓸ ꓫꓵ ꓥ ꓟꓲ ꓓꓶꓽ ꓒꓬꓱꓼ ꓡ ꓥ꓿ ꓩꓴ ꓟ ꓔꓯ ꓓꓶꓽ ꓠꓴꓽ ꓡꓰ ꓝꓲ ꓓꓴ ꓪꓴ-ꓢ ꓐꓯ ꓘꓶ ꓠꓬ ꓮꓸ ꓔꓳꓸ ꓡꓰ ꓐꓰ ꓓꓶꓽ ꓧꓶꓽ ꓡꓰ ꓓꓴ ꓧꓳ ꓓꓶꓽ ꓐꓰ ꓡꓰ ꓐꓰ ꓗꓹ ꓥ꓿ ꓠꓬꓲꓸ ꓟꓲ ꓪꓴ-ꓢ ꓐꓯ ꓘꓶ ꓣꓳ ꓠꓯꓸꓼ ꓗꓪ ꓓꓵꓽ ꓡ ꓕꓯ ꓣꓳ ꓠꓲꓹ ꓟ ꓩꓴ ꓟ ꓮꓽ ꓠꓲꓹ ꓫꓵ ꓠꓲꓹ 10 ꓘꓳꓼ ꓛꓲ ꓗꓪ 5 ꓘꓳꓼ ꓛꓲ ꓗꓪ ꓥꓪ ꓠꓲꓹ ꓟ ꓠꓬ ꓕꓱ ꓡꓱ ꓗꓹ ꓥ꓿ ꓖꓳ ꓡꓱ ꓗꓷ ꓮ ꓟꓶ ꓠꓬꓲꓸ ꓟꓲ ꓦꓬꓼ ꓠꓬꓲ ꓗꓪ ꓛꓲ ꓡ ꓕꓯ ꓪꓴ-ꓢ ꓐꓯ ꓘꓶ ꓗꓪ ꓐꓰ ꓥꓪ ꓠꓲꓹ ꓟ ꓪꓴꓸ ꓠꓬꓲ ꓟꓽ ꓩꓴ ꓡꓰ ꓪ꓿ ꓧꓶꓸ ꓠꓲꓹ ꓟ ꓩꓴ ꓟ ꓐꓰ ꓠꓲꓹ ꓟ ꓓꓴ ꓟ ꓠꓬ ꓬꓲ ꓟꓸ ꓟꓲ ꓠꓬ ꓕꓲ ꓫꓵꓽ ꓥ꓿ ꓮ ꓡꓲ ꓐꓯ ꓠꓬ ꓠꓲꓹ ꓟ ꓩꓴ ꓠꓲꓹ ꓟ ꓓꓴ ꓟ ꓠꓬ ꓠꓲꓹ ꓞꓹ ꓠꓲꓹ ꓞꓹ ꓪꓴꓸ ꓡꓰ ꓮꓽ ꓘꓶꓻ ꓕꓶꓸ ꓔ ꓓꓴ ꓫꓵꓽ ꓟ ꓠꓯ ꓠꓲꓹ ꓟ ꓩꓴ ꓢꓴ ꓠꓬ ꓐꓯ ꓠꓽ ꓟꓽ ꓔ ꓖꓶ ꓠꓲꓹ ꓞꓹ ꓐꓯ ꓓꓶꓽ ꓠꓽ ꓟꓽ ꓔ ꓖꓶ ꓮꓽ ꓢꓳꓸ ꓡꓰ ꓓꓶꓽ ꓩꓴ ꓕꓲ ꓔ ꓓꓴ ꓟ ꓠꓲꓹ ꓟ ꓠꓬꓲꓸ ꓟ ꓥ ꓟꓲ ꓠꓲꓹ ꓟ ꓓꓴ ꓟ ꓥ ꓟꓲ ꓖꓳ ꓡꓱ ꓗꓹ꓿ ꓠꓲꓹ ꓟ ꓩꓴ ꓟ ꓐꓰ ꓠꓲꓹ ꓟ ꓓꓴ ꓟ ꓮꓲ ꓟꓸ ꓟꓲ ꓠꓬ ꓑ ꓕꓲ ꓥ ꓪ꓿ ꓕꓱ ꓡꓱ ꓫꓵꓽ ꓠꓲꓹ ꓟ ꓩꓴ ꓢꓴ ꓜꓻ ꓠꓬꓴꓽ ꓡꓰ ꓐꓰ ꓪꓴ-ꓢ ꓐꓯ ꓘꓶꓽ ꓗꓪ ꓐꓰ ꓓꓶꓽ ꓠꓴꓽ ꓡ ꓔ꓿ ꓕꓱ ꓡꓱ ꓟꓽ ꓓꓶꓽ ꓠꓴꓽ ꓡ ꓔ ꓑꓳꓸ ꓠꓬ ꓟꓴꓽ ꓗꓪ ꓞꓳ ꓤ ꓠꓬ ꓢꓪꓸ ꓟꓽ ꓠ꓿ ꓠꓲꓹ ꓟ ꓠꓬꓲꓸ ꓢꓴ ꓠꓬ ꓕꓲ ꓫꓵꓽ ꓶꓹ ꓠꓶꓽ ꓡꓰ ꓐꓰ ꓧꓪꓽ ꓐꓲ ꓚꓸ ꓡꓰ ꓐꓰ ꓚꓵꓹ ꓙꓶ ꓠ ꓔ ꓪꓰ꓿ ꓕꓱ ꓡꓱ ꓕꓲ ꓚꓵꓹ ꓙꓶ ꓠ ꓔ ꓢꓲ ꓠꓲ ꓪꓴ-ꓢ ꓤ ꓠꓱ ꓥ꓿ ꓠꓲꓹ ꓟ ꓠꓬꓲꓸ ꓐꓯ ꓥꓳ ꓐꓯ ꓠꓬ ꓮꓽ ꓠꓱ ꓡꓲ ꓢꓴ ꓐꓴ ꓠꓬ ꓮꓸ ꓖꓴꓽ ꓛꓲ ꓒꓯꓹ ꓔꓲ ꓔꓲ ꓤ ꓤ ꓘꓹ ꓠꓲꓹ ꓟ ꓓꓳꓸ ꓓꓳꓸ ꓤ ꓐꓯ ꓗꓹ ꓠꓬ ꓢꓲ ꓠꓲ ꓪꓴꓸ ꓟ ꓢꓲ ꓤ ꓘꓹ ꓥ ꓙꓳ꓾ ꓡ ꓔꓲ ꓢꓴ ꓥ ꓙꓳ꓾ ꓓꓻ ꓒ ꓥ ꓙꓳ꓿ ꓪꓴꓸ ꓟ ꓫꓵꓸ ꓣꓱꓽ ꓟꓽ ꓬꓯꓼ ꓪꓴ-ꓢ ꓐꓯ ꓘꓶꓽ ꓗꓪ ꓠꓲꓹ ꓟ ꓫꓵꓸ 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 ꓪ꓾ ꓠꓲꓹ ꓟ ꓠꓴꓽ ꓟ ꓐꓰ ꓠꓲꓹ ꓟ ꓫꓵꓸ ꓟ ꓠꓬ ꓬꓲ ꓟꓸ ꓟꓲ ꓠꓬ ꓒ ꓕꓲ ꓗꓪ ꓥ ꓪ꓿ ꓠꓬꓲꓸ ꓟꓲ ꓪꓴ-ꓢ ꓐꓯ ꓘꓶꓽ ꓠꓬ ꓓꓶꓽ ꓐꓬ ꓡꓰ ꓐꓰ ꓮꓸ ꓔꓳꓸ ꓡꓰ ꓐꓰ ꓗꓹ ꓟ ꓑꓶꓸ ꓓꓴ ꓣꓳ ꓐꓱ ꓛꓳ ꓫꓬꓻ ꓡꓰ ꓠꓹ ꓟ ꓐꓱ ꓖ-ꓡ-ꓕꓲ-ꓬ ꓕꓳ ꓶ ꓗꓪ ꓥ ꓟꓲ ꓬꓲ ꓖꓳ ꓡꓱ ꓙꓳˍ ꓥꓳ ꓥ꓿ 2 ꓕꓱ 20 ꓝꓲꓸ ꓗꓪ ꓐꓯ ꓕꓯ ꓠꓬ ꓒꓳ-ꓡꓳ ꓠꓯꓸꓼ ꓗꓪ ꓓꓯꓹ ꓟ ꓡ ꓞꓳ ꓡꓱ ꓫꓱꓹ ꓠꓬ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓮ ꓟꓶ ꓢꓯꓸ ꓔꓬ ꓟ ꓥꓪ ꓟꓽ ꓥ꓾ ꓙꓲ-ꓢꓴ ꓬꓰ-ꓢꓴ ꓥꓪ ꓠꓯꓸꓼ ꓗꓪ ꓢꓯꓸ ꓔꓬ ꓥ꓿ ꓠꓬꓲꓸ ꓟꓲ ꓪꓴ-ꓢ ꓤ ꓠꓱ ꓮ ꓡꓲ ꓕꓲ ꓣꓳ ꓥ ꓟꓲ ꓚꓲ ꓛꓬ ꓫꓱꓹ ꓟ ꓮꓽ ꓙꓵ ꓠꓬ ꓠꓽ ꓩꓴ ꓠꓹ ꓟ꓾ ꓮꓸ ꓔꓳꓸ ꓗꓪ ꓛꓴ ꓩꓴ ꓠꓹ ꓟ꓾ ꓓꓶꓽ ꓧꓶꓽ ꓗꓷ ꓠꓹ ꓟ꓾ ꓪꓴ-ꓢ ꓐꓯ ꓘꓶ ꓓꓶꓽ ꓐꓲ ꓡꓰ ꓓꓶꓽ ꓧꓶꓽ ꓗꓷ ꓠꓹ ꓟ ꓕꓱ ꓟ ꓮꓽ ꓘꓶꓹ ꓣꓳ ꓚꓲ ꓥ꓿ ꓚꓲ ꓛꓬ ꓫꓱꓹ ꓚꓲ ꓛꓬ ꓠꓲꓹ ꓡꓶꓽ ꓠꓲꓹ ꓢꓲꓽ ꓠꓹ ꓟ ꓠꓲꓹ ꓟ ꓙꓳˍ ꓟ꓾ ꓠꓲꓹ ꓟ ꓫꓵꓻ ꓟꓽ ꓘꓴˍ ꓟ꓾ ꓜꓲꓽ ꓘꓴꓻ ꓠꓲꓹ ꓟꓽ ꓙꓳˍ ꓟ ꓛꓳꓽ ꓒꓯꓹ ꓔꓯ ꓠꓲꓹ ꓟ ꓗꓶꓸˍ ꓟ ꓠꓲꓹ ꓟ ꓒꓱ-ꓡꓱ ꓫꓬꓼ ꓙꓵꓽ ꓓꓶꓽ ꓧꓶꓽ ꓩꓴ ꓠ ꓔ ꓥ꓿ ꓛꓳꓽ ꓒꓯꓹ ꓔꓯ ꓠꓲꓹ ꓟ ꓗꓶꓸˍ ꓟ ꓐꓰ ꓟꓽ ꓖꓼ ꓖꓶˍ ꓟ ꓠꓬ ꓬꓲ ꓟꓸ ꓟꓲꓽ ꓕꓲ ꓫꓵꓽ ꓥ꓿ ꓠꓲꓹ ꓟ ꓗꓶꓸ ꓧꓪ ꓠꓲ ꓟꓽ ꓖꓼ ꓖꓶ ꓥꓳ꓾ ꓟꓽ ꓖꓼ ꓖꓶ ꓧꓪ ꓠꓲ ꓠꓲꓹ ꓟ ꓗꓶꓸˍ ꓥꓳ꓿ ꓛꓳꓽ ꓒꓯꓹ ꓔꓯ ꓪꓽ ꓛꓴꓽ ꓚꓱꓹ ꓠꓲꓹ ꓫꓵˍ ꓟ ꓛꓳꓽ ꓒꓯꓹ ꓔꓯ ꓠꓬ ꓠꓬꓲꓸ ꓜꓲˍ ꓟ ꓛꓳꓽ ꓒꓯꓹ ꓔꓯ ꓟ ꓮꓸ ꓫꓵ ꓟꓽ ꓢꓷꓸ ꓥ ꓠꓬ ꓬꓲ ꓔꓯ ꓟꓽ ꓒꓵꓽ ꓟꓽ ꓚꓬꓸ ꓟ ꓥꓳ꓿ ꓥꓪ ꓠꓬ ꓓꓻ ꓢꓴ ꓥ꓾ ꓥꓪ ꓠꓬ ꓒꓵꓽ ꓫꓵꓽ ꓥ꓿ ꓕꓲ ꓬꓲ ꓕꓲ ꓟ ꓮꓸ ꓫꓵ ꓟꓽ ꓥ ꓐꓯˍ ꓟ ꓕꓱ ꓡꓱ ꓫꓵꓽ ꓠꓲꓹ ꓟ ꓙꓳˍ ꓟ ꓙꓵꓽ ꓔꓯ ꓓꓶꓽ ꓧꓶꓽ ꓗꓷ ꓠ ꓔ ꓪꓴ-ꓢ ꓐꓯ ꓘꓶꓽ ꓗꓪ ꓐꓰ ꓓꓶꓽ ꓠ ꓔ ꓓꓴ ꓟ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓤ ꓠꓱ ꓑꓮꓲ ꓬꓲ ꓡ ꓕꓯ ꓬꓰ-ꓢꓴ ꓦꓵꓻ ꓑꓮꓲ ꓕꓱ ꓟ ꓬꓲ ꓡ ꓕꓯ ꓞꓲ ꓠꓲꓹ ꓠꓴ ꓠꓯꓸꓼ ꓗꓪ ꓮ ꓟꓬ ꓫꓵꓽ ꓮꓽ ꓠꓱ ꓢꓴ ꓪ ꓔꓲ ꓧꓷꓹ ꓫꓵ ꓧꓷꓹ ꓬꓰ ꓦꓬꓼ ꓠꓬꓲ ꓗꓪ ꓠꓬ ꓑꓮꓲ ꓬꓲ ꓠꓽ ꓡꓰ ꓞꓲ ꓡꓲ ꓠꓬꓲ ꓬꓲ ꓠꓽ ꓡꓰ ꓗꓸ ꓠꓯꓸ ꓠꓬ ꓔꓴ ꓖꓰ ꓢꓲ ꓓꓶꓽ ꓐꓲ ꓔꓯꓹ ꓢꓲ ꓠꓲ ꓮꓽ ꓙꓵ ꓔꓲꓸ ꓧꓶꓽ ꓩ ꓥ꓿ ꓠꓲꓽ ꓑꓵꓹ ꓢꓲ ꓑꓵꓹ ꓮꓽ ꓙꓵ ꓔꓲꓸ ꓧꓶꓽ ꓩ ꓟ ꓡꓰ ꓐꓰ ꓮ ꓟꓶ ꓣꓳ ꓠꓯꓸꓼ ꓗꓪ ꓙꓳˍ ꓟ ꓠꓲꓹ ꓟ ꓡ ꓞꓳ ꓡꓵ ꓫꓱꓹ ꓪꓴ-ꓢ ꓕꓳ ꓶ ꓗꓪ ꓟꓽ ꓪꓴꓽˍ ꓟ ꓬꓲ ꓫꓱꓹ ꓕꓱ ꓟ ꓮꓸ ꓫꓵ ꓥ ꓡ꓿ ꓖ-ꓡ-ꓕꓲ-ꓬ ꓕꓳ ꓶ 5 ꓕꓱ 19 ꓝꓲꓸ 21 ꓝꓲꓸ ꓗꓪ ꓐꓯ ꓠꓬ ꓟꓽ ꓢꓲꓽ ꓟꓽ ꓫꓬ ꓟ ꓦꓯꓸ ꓠꓲꓹ ꓙꓵꓽˍ ꓟ ꓠꓲꓽ ꓐꓬꓱꓽ ꓔꓯ ꓪꓴꓸ ꓓꓵ ꓕꓵꓼˍ ꓟ ꓥ ꓟꓲꓽ ꓬꓰˍ ꓟ ꓢꓯꓼ ꓡꓯꓽ ꓘꓳˍ ꓟ ꓟꓬ ꓔꓳꓹˍ ꓟ ꓠꓲꓹ ꓟ ꓦꓶꓽˍ ꓟ ꓬꓲ ꓐꓱ ꓐꓱˍ ꓟ ꓙꓲꓻ ꓒꓶꓽ ꓬꓰˍ ꓟ ꓬꓲ ꓚꓱꓹ ꓟꓽ ꓚˍ ꓟ ꓘꓴꓽˍ ꓟ ꓗꓶꓸˍ ꓟ ꓠꓲꓹ ꓐꓽˍ ꓟ ꓕꓱ ꓡꓱ ꓫꓬꓼ ꓙꓵꓽ ꓠꓬ ꓠꓴ ꓠꓯꓸꓼ ꓗꓪ ꓮꓸ ꓫꓵ ꓙꓳˍ ꓡ꓿ ꓕꓱ ꓟꓬ ꓟ ꓙꓵꓻ ꓠꓯꓸ ꓓꓶꓽ ꓧꓶꓽ ꓩꓴ ꓠ ꓔ꓿ ꓠꓬꓲꓸ ꓟꓲ ꓣꓳ ꓗꓳꓸ ꓡꓳ ꓗꓪ ꓠꓲꓽ ꓐꓬꓱꓽ ꓐꓯˍ ꓟ ꓠꓬ ꓮꓽ ꓠꓱ ꓕꓯ ꓠꓬ ꓠꓲꓽ ꓐꓬꓱꓽ ꓔꓯ ꓪꓴꓸ ꓓꓵ ꓕꓵꓼ ꓐꓯˍ ꓕꓯ ꓠꓬ ꓖꓪ ꓩꓴꓹ ꓜꓽ ꓠꓲꓽ ꓐꓬꓱꓽ ꓔꓯ ꓑꓵꓽ ꓔ ꓟ ꓗꓪ ꓙꓰ ꓢꓲ ꓪꓴꓸ ꓓꓵ ꓕꓵꓼ ꓬꓰˍ ꓥ꓿ ꓮ ꓟꓶ ꓣꓳ ꓡꓰ ꓟꓽ ꓥ꓿ ꓮ ꓟꓶ ꓠꓬ ꓣꓳ ꓡꓯꓼ ꓒꓯꓹ ꓗꓪ ꓔꓯꓹ ꓔ ꓟ ꓕꓳ ꓡ ꓢ ꓗꓪ ꓙꓳ ꓫꓸ ꓕꓱ ꓓꓴ ꓔꓯ ꓓꓰ ꓪꓴꓸ ꓓꓵ ꓕꓵꓼ ꓗꓹ ꓠꓬ ꓕꓲ ꓠꓬ ꓔꓯ ꓪꓴꓸ ꓓꓵ ꓕꓵꓼ꓿ ꓮꓸ ꓫꓵ ꓪꓴꓸ ꓠꓬꓲ ꓐꓯ ꓠꓲꓹ ꓫꓵˍ ꓟ ꓕꓱ ꓟ ꓠꓬ ꓕꓳ ꓡ ꓢ ꓗꓪ ꓙꓳˍ ꓟ ꓫꓸ ꓕꓱ ꓓꓴ ꓗꓪ ꓙꓳˍ ꓟ ꓗꓪ ꓐꓰ ꓬꓲ ꓙꓵꓽ ꓟ ꓜꓽ ꓡꓰ ꓢꓲ ꓠꓲ ꓪꓴ-ꓢ ꓐꓱ ꓶ ꓬꓲ ꓙꓵꓽ ꓟ ꓖꓶ ꓟꓽ ꓪ ꓡꓰ꓾ ꓪꓽ ꓘꓴ ꓟꓽ ꓪ ꓡꓰ꓾ ꓟꓸ ꓟꓲ ꓮꓲ ꓟꓽ ꓪ ꓡꓰ꓾ ꓪꓴ-ꓢ ꓔꓯ ꓟꓳꓸ ꓗꓴꓸ ꓙꓲꓽ ꓙꓳˍ ꓟ ꓙꓲꓽ ꓟ ꓔꓯ ꓢꓯꓼ ꓐꓽ ꓡꓰ ꓝꓲ ꓣꓳ ꓟꓲ ꓠꓯ ꓙꓱꓽ ꓟ ꓔꓯ ꓕꓳ ꓡ ꓢ ꓗꓪ ꓙꓳˍ ꓟ ꓬꓲ ꓮꓸ ꓫꓵ ꓮꓸ ꓫꓵ ꓔꓯ ꓐꓬꓱꓽ ꓬꓲ ꓦꓳ ꓫꓬꓹ ꓮ ꓡꓲ ꓮ ꓡꓲ ꓐꓯ ꓖꓴ ꓟꓽ ꓓ꓿ ꓕꓱ ꓡꓱ ꓫꓵ ꓔꓯ ꓬꓲ ꓙꓲꓽ ꓟ ꓖꓶ ꓔꓯ ꓳꓸ ꓟ ꓣꓳ ꓠꓲꓽ ꓐꓬꓱꓽ ꓥꓳ꓿ ꓳ ꓡꓱ ꓡꓳ ꓫꓵ ꓮꓸ ꓫꓵ ꓗꓪ ꓥ ꓟꓲ ꓠꓴ ꓔꓯ ꓠꓴ ꓜꓶꓻ ꓦꓬꓼ ꓠꓬꓲ ꓠꓯꓸꓼ ꓗꓪ ꓓꓽ ꓪꓴꓸ ꓚꓬꓹ ꓔ ꓟ ꓠꓬ ꓳꓸ ꓟ ꓠꓬ ꓠꓴ ꓪꓴ-ꓢ ꓥ꓿ ꓮꓸ ꓓꓲꓽ ꓒꓵꓽˍ ꓟ ꓓꓽ ꓪꓴꓸ ꓟ ꓠꓬ ꓠꓴ ꓮꓸ ꓫꓵ ꓔꓯ ꓚꓬꓹ ꓔ ꓡ꓿ ꓢ ꓣꓳ ꓕꓲ ꓗꓳꓹ ꓓꓵ ꓐꓹ ꓐ ꓪꓴ-ꓢ ꓔꓯ ꓓꓽ ꓪꓴꓸ ꓚꓬꓹ ꓔ ꓡ꓿ ꓟ-ꓕꓲ-ꓕꓳ ꓶ 6 ꓕꓱ 33 ꓝꓲꓸ ꓗꓪ ꓬꓲ ꓗꓴꓷꓼ ꓐꓰ ꓬꓲ ꓙꓵꓻ ꓫꓬꓹ ꓟ ꓔꓯ ꓧꓶꓸ ꓕꓯ ꓠꓴ ꓧꓪꓸ ꓡ꓿ ꓳ ꓡꓱ ꓥꓳ ꓐꓯ ꓠꓬ ꓠꓴ ꓠꓬ ꓪꓴ-ꓢ ꓤ ꓠꓱ꓿ ꓖꓳ ꓡꓱ ꓥ ꓟꓲ ꓪꓴ-ꓢ ꓔꓯ ꓟ ꓠꓬ ꓙꓳˍ ꓙꓳˍ ꓠ ꓐꓽ ꓢ ꓗꓪ ꓚꓵ ꓞꓰꓻ ꓬꓯꓼ ꓢꓲ ꓠꓲ ꓠꓲꓸ ꓐꓯ ꓟꓲꓽ ꓟ ꓠꓲꓸ ꓐꓯ ꓟꓲꓽ ꓟ ꓔꓯ ꓓꓽ ꓪꓴꓸ ꓚꓬꓹ ꓥꓳ ꓐꓯ ꓠꓬ ꓳꓸ ꓟ ꓠꓬ ꓳꓸ ꓟ ꓣꓳ ꓪꓴ-ꓢ ꓟ ꓳꓸ ꓟ ꓗ ꓡ ꓫꓵꓽ ꓥ꓿ ꓣꓳ ꓠꓲꓽ ꓐꓬꓱꓽ ꓟꓲ ꓳꓸ ꓟ ꓗ ꓡ ꓥ꓿ ꓕꓱ ꓡꓱ ꓫꓵꓽ ꓔꓯˍ ꓟꓲ ꓣꓳ ꓧꓪꓸ ꓛꓲꓽ ꓠ ꓗꓹ ꓥ꓿ ꓠꓬꓲꓸ ꓟꓲ ꓕꓱ ꓡꓱ ꓫꓵꓽ ꓬꓲ ꓫꓱꓹ ꓕꓽ ꓟꓯꓻ ꓓꓵꓽ ꓖꓰ ꓮ ꓟꓶ ꓘꓳꓼ ꓫꓵꓽ ꓖꓶ ꓛꓲ ꓡ ꓓꓴ ꓬꓰ ꓪ꓿ ꓞꓲ ꓠꓲꓹ ꓥꓪ ꓟꓽ ꓙꓲ ꓟꓽ ꓜꓳꓽ ꓟ ꓬꓲ ꓫꓱꓹ ꓮꓽ ꓙꓵ ꓟ ꓠꓽ ꓠꓲ ꓘꓳꓼ ꓡꓱ ꓘꓳꓼ ꓡꓱ ꓗꓪ ꓛꓬꓹ ꓬꓲ ꓔ ꓟ ꓡꓰ ꓐꓰ ꓠꓽ ꓩꓴ ꓢꓰꓼ ꓩꓴ ꓝꓲ ꓓꓴ ꓒꓳ-ꓡꓳ ꓡꓰ ꓖ-ꓡ-ꓕꓲ-ꓬ ꓕꓳ 2 ꓕꓱ 20 ꓝꓲꓸ ꓗꓪ ꓥꓪ ꓐꓯˍ ꓟ ꓠꓬ ꓟꓽ ꓙꓳ꓿ ꓮ ꓟꓶ ꓠꓬ ꓥꓪ ꓟꓽ ꓥ꓿ ꓙꓲ-ꓢꓴ ꓬꓰ-ꓢꓴ ꓥꓪ ꓠꓯꓸꓼ ꓗꓪ ꓢꓯꓸ ꓔꓬ ꓐꓯ꓿ ꓙꓲ-ꓢꓴ ꓬꓲ ꓫꓱꓹ ꓡꓰ ꓣꓳ ꓠꓯꓸꓼ ꓗꓪ ꓙꓳˍ ꓟ ꓔꓯ ꓐꓯ ꓫꓵꓽ ꓥ꓿ ꓢꓲꓽ ꓫꓬ ꓕꓳ ꓶ ꓗꓪ ꓪꓴꓽˍ ꓟ ꓠꓲꓹ ꓟ ꓫꓸ ꓟ ꓙꓽ ꓗꓳˍ ꓟ ꓠꓴꓽ ꓠꓲꓹ ꓚꓲ ꓛꓬ ꓗꓳ ꓓꓵ ꓔꓯ ꓙꓵꓽ ꓐ ꓡ ꓟ ꓠꓲꓹ ꓟ ꓡꓰ ꓣꓳ ꓠꓯꓸꓼ ꓗꓪ ꓙꓳˍ ꓕꓯ ꓬꓰ-ꓢꓴ ꓠꓲꓹ ꓟ ꓣꓳ ꓙꓳ ꓫꓵꓽ ꓥꓳ꓿ ꓕꓱ ꓡꓱ ꓙꓳˍ ꓠꓬ ꓚꓵ ꓚꓵ ꓟ ꓪꓴ-ꓢ ꓤ ꓠꓱ ꓥ ꓡꓳ꓿ ꓖꓳ ꓡꓱ ꓥ ꓟꓲ ꓬꓲ ꓐꓲꓽ ꓫꓱꓹ ꓟ ꓮꓽ ꓙꓵ ꓡꓱꓸ ꓠꓬ ꓘꓳꓼ ꓡꓱ ꓗꓳꓸ ꓙˍ ꓟ ꓡꓰ ꓐꓰ ꓕꓲ ꓡꓰ ꓕꓽ ꓟꓯꓻ ꓔꓯꓹ ꓖꓰ ꓘꓳꓼ ꓫꓵꓽ ꓗꓪ ꓮ ꓡꓲ ꓬꓰ ꓠ ꓔ ꓶ ꓠꓲꓹ ꓞ ꓓꓶꓽ ꓐꓰ ꓔꓯꓹ ꓮꓸ ꓕꓽ ꓔꓯꓹ ꓮꓽ ꓘꓶꓹ ꓢꓰꓼ ꓬꓰ ꓡꓯ ꓡꓽ ꓞꓳ ꓡꓱ ꓔꓯ ꓢꓰꓼ ꓠꓹ ꓟ ꓕꓽ ꓟꓲ ꓡꓰ ꓝꓲ ꓐꓰ ꓢꓯꓼ ꓖꓶˍ ꓥ꓿ ꓖꓳ ꓟ ꓤ ꓟꓶ ꓠꓬꓲꓽ ꓠꓯꓸꓼ ꓗꓪ ꓠꓬ ꓬꓲ-ꓢꓷ-ꓡꓰ ꓐꓴ ꓠꓬ ꓪꓴ-ꓢ ꓟꓬꓽ ꓘꓶꓹ ꓬꓲꓼ ꓡ ꓪ꓿ 3 ꓦ ꓗꓪ ꓐꓰ 7 ꓦ ꓗꓪ ꓛꓲ ꓙꓱ-ꓣꓴ-ꓢ-ꓡꓱ ꓗꓪ ꓪꓴ-ꓢ ꓔꓯ ꓔꓲ ꓖꓶ ꓠꓹ ꓟ ꓮꓸ ꓠꓬꓲꓽ ꓢꓲ ꓠꓲ ꓮꓸ ꓣꓳ ꓢꓲ ꓠꓲ ꓙꓱꓽ ꓤ ꓘꓶꓹ ꓢꓲ ꓩꓴ ꓡꓺꓳ꓿ 3 ꓦ 4 ꓦ 5 ꓦ 6 ꓦ 7 ꓦ ꓕꓱ ꓠꓬ ꓕꓲ ꓒꓵꓽ ꓟ ꓖꓳ ꓕꓯ ꓟꓳꓻ ꓓꓳ ꓖꓴ ꓟꓽ ꓙꓳ ꓬꓯꓼ ꓠꓯꓹ ꓪꓴꓸ ꓡꓰ ꓟꓯꓻ ꓩꓴ ꓡ ꓪ꓿ ꓠꓬꓲꓸ ꓟꓲ ꓣꓳ ꓥ ꓟꓲ ꓞꓲ ꓠꓲꓹ ꓬꓰ-ꓢꓴ ꓦꓵꓻ ꓑꓮꓲ ꓬꓰ ꓓꓳ ꓡꓰ ꓗꓸ ꓠꓯꓸ ꓦ ꓗꓪ ꓬꓲ ꓐꓶꓹ ꓕꓲ ꓚ ꓓꓯ ꓡ ꓠ ꓔ ꓥ꓿ ꓠꓲꓹ ꓒꓵꓽ ꓠꓲꓹ ꓡꓱˍ ꓟ ꓗꓪ ꓓꓯ ꓡ ꓠ ꓔ꓿ ꓥ ꓗꓳꓸ ꓡ ꓟ ꓗꓪ ꓠꓽ ꓠꓲ ꓞꓲ ꓐꓱ ꓕꓲ ꓐꓱ ꓟ ꓠꓬ ꓦ ꓐ ꓕꓲ ꓟ ꓟ ꓠꓬ ꓔꓲ ꓠꓬꓹ ꓥꓳ꓿ ꓕꓲ ꓟ ꓟ ꓠꓬ ꓟꓽ ꓡꓲꓸ ꓠꓬꓹ꓾ ꓕꓲ ꓟ ꓟ ꓠꓬ ꓡꓲꓸ ꓠꓬꓹ꓾ ꓠꓴ ꓡꓲ ꓓꓵꓽ ꓙˍ ꓡ꓿ ꓖꓳ ꓡꓱ ꓥꓳ ꓐꓯ ꓠꓬ ꓮ ꓟꓽ ꓥ ꓟꓽ ꓥ꓿ ꓞꓲ ꓠꓲꓹ ꓙꓳ ꓠꓯ ꓪꓴꓸ ꓕꓲ ꓟ ꓟ ꓠꓽ ꓠꓲ ꓬꓲ ꓐꓶꓹ ꓢꓯꓼ ꓙꓳ ꓡ ꓠꓽ ꓟ ꓢꓯꓼ ꓩꓴ ꓓꓴ ꓥ ꓐꓰ ꓠꓴ ꓓꓵꓽ ꓙꓽ ꓠ ꓔ ꓟ ꓕꓽ ꓟꓲ ꓡꓰ ꓝꓲ꓿ ꓞꓲ ꓠꓲꓹ ꓠꓬ ꓥꓪ ꓠꓬ ꓢ ꓣꓳ ꓛꓲ ꓔꓯ ꓠꓲꓹ ꓟ ꓦꓶ ꓠꓲ ꓮ ꓟꓶ ꓗꓪ ꓛꓲ ꓖꓶ ꓠꓲꓹ ꓢꓲꓽ ꓠꓬꓲ ꓢꓲꓽ ꓥ꓿ ꓥꓪ ꓛꓳꓽ ꓒꓯꓹ ꓕꓲ ꓜꓴ ꓟ ꓥ ꓔꓯ ꓮ ꓔꓲꓸ ꓟꓽ ꓒꓵꓽ ꓟꓽ ꓚ ꓫꓸ ꓕꓱ ꓡ ꓥ꓿ ꓠꓲꓹ ꓟ ꓠꓻ ꓠꓲ ꓠꓲꓹ ꓟ ꓗꓷ ꓠꓲ ꓠꓬ ꓗ ꓡꓰ ꓛꓳꓽ ꓟꓲ ꓟꓽ ꓢꓷ ꓐꓰ ꓠꓴ ꓓꓵꓽ ꓙˍ ꓡ꓿ ꓳꓸ ꓟ ꓔꓯ ꓠꓬ ꓘꓶꓽ ꓪꓴ ꓗꓷ ꓪꓴ-ꓢ ꓐꓯ ꓘꓶ ꓓꓶꓽ ꓐꓲ ꓠꓲ ꓓꓶꓽ ꓧꓶꓽ ꓩꓴ ꓕꓱ ꓡꓱ ꓬꓰ꓿ ꓕꓱ ꓟ ꓠꓬ ꓪꓴ-ꓢ ꓤ ꓠꓱ ꓥ ꓡꓳ꓿ ꓪꓴꓽ ꓡ ꓗꓴˍ ꓟ ꓢꓯꓸ ꓡ ꓗꓴˍ ꓟ ꓟꓴ ꓡ ꓗꓴˍ ꓟ ꓮꓽ ꓙꓵ ꓠꓬ ꓪꓴ-ꓢ ꓤ ꓠꓱ ꓥ ꓪ꓿ ꓐꓰ ꓕꓽ ꓟꓲ ꓡꓲ ꓝꓲ ꓟ-ꓕꓲ-ꓕꓳ 25 ꓕꓱ 15 ꓝꓲ ꓠꓯꓸꓼ ꓗꓪ ꓡꓳꓸ ꓠꓬ ꓕꓯ ꓕꓱ ꓡꓱ ꓐꓳ ꓔ ꓥ꓿ ꓬꓲ ꓪꓽ ꓕꓲ ꓣꓳ ꓡꓰ ꓕꓲ ꓣꓳ ꓬꓰ ꓐ ꓡ ꓟ ꓔꓯ ꓛꓳ ꓢꓲ ꓕꓲ ꓣꓳ ꓔꓯ ꓥꓪꓽ ꓕꓽ ꓡꓰ ꓔꓶ꓾ ꓕꓲ ꓣꓳ ꓔꓯ ꓠꓬꓲꓽ ꓕꓽ ꓡꓰ ꓔꓶ꓾ ꓕꓲ ꓣꓳ ꓔꓯ ꓕꓲ ꓕꓽ ꓡꓰ ꓔꓶ ꓖꓶ ꓥ ꓐꓯ꓿ ꓠꓬꓲꓸ ꓟꓲ ꓣꓳ ꓮꓽ ꓙꓵ ꓢꓴ ꓔꓯ ꓖꓳ ꓡꓱ ꓥꓳ꓿ ꓬꓲꓼ ꓤ ꓠꓬꓲ ꓤ ꓐꓴ꓾ ꓥꓪ ꓠꓽ ꓟꓸ ꓒ ꓖꓶ ꓟꓽ ꓥ꓾ ꓟꓶꓽ ꓙ ꓢꓴ ꓖꓶ ꓟꓽ ꓥ꓾ ꓮꓸ ꓫꓵ ꓖꓶ ꓟꓽ ꓥ ꓕꓽ ꓐꓯ꓿ ꓕꓲ ꓕꓽ ꓡꓰ ꓔꓶ ꓟ ꓠꓬ ꓠꓴ ꓪꓴ-ꓢ ꓠꓲ ꓠꓴ ꓔꓯ ꓧꓪ ꓡ ꓢꓰꓽ ꓥꓳ꓿ ꓠꓴ ꓑ ꓔꓲ ꓗꓪ ꓔꓬ ꓢꓴ ꓠꓴ ꓤ ꓠꓴ ꓠꓱ ꓐꓴ ꓔꓯ ꓠꓴ ꓠꓬꓲ ꓤ ꓠꓬꓲ ꓟ ꓐꓴ ꓔꓯ ꓒꓳꓹ ꓠꓹ ꓟ ꓶꓻ ꓡꓯꓼ ꓕꓱ ꓟ ꓒꓳꓹ ꓠꓹ ꓟ ꓟꓬꓱꓽ ꓙꓳˍ ꓡꓳ꓿ ꓦ ꓦ ꓔꓬ ꓠꓬꓲ ꓟꓽ ꓟꓶ꓿ ꓖꓳ ꓡꓱ ꓗꓷ ꓥ ꓫꓵꓽ ꓖꓶ ꓒꓳꓹ ꓓꓴ ꓟꓽ ꓙꓳ ꓐꓯ ꓥꓳ ꓐꓯ ꓠꓬ ꓬꓰ-ꓢꓴ ꓠꓲ ꓐꓯ ꓠꓬ ꓠꓴ ꓒꓴ ꓕꓲ ꓕꓽ ꓡꓰ ꓔꓶ ꓟ ꓣꓳ ꓢꓲ ꓒꓴ ꓞꓳ ꓦꓲ ꓗꓪ ꓗꓷ ꓙꓳ ꓕꓱ ꓡꓱ ꓐꓯˍ꓿ ꓕꓱ ꓟ ꓔꓯ ꓒꓴ ꓞꓳ ꓦꓲ ꓗꓪ ꓗꓷ ꓕꓲ ꓕꓽ ꓡꓰ ꓔꓶ ꓟ ꓠꓬ ꓢꓲꓽ ꓫꓬ ꓔꓳ ꓗꓪ ꓠꓬ ꓟꓲ ꓠꓯ ꓗꓪ ꓔꓵꓸ ꓔ ꓥ ꓙꓳ꓿ ꓬꓰ-ꓢꓴ ꓡꓰ ꓐꓯˍ ꓟ ꓠꓬ ꓠꓴ ꓗꓪ ꓔꓵꓸ ꓕꓳ ꓟ ꓗꓪ ꓐꓽ ꓗꓪ ꓗꓷ ꓬꓰ ꓟꓵ ꓕ ꓠ ꓘꓹ ꓗꓪ ꓒꓴ ꓗꓷ ꓗꓪ ꓗꓷ ꓬꓰ ꓟꓵ ꓪꓴꓸ ꓕꓽ ꓠꓽ ꓮ ꓡꓲ ꓐꓯ ꓖꓶ ꓠꓲ ꓕꓲ ꓘꓳꓼ ꓗꓷ ꓧꓪ ꓕꓽ ꓬꓲ ꓐꓵꓽ ꓕꓲ ꓒꓯꓼ ꓔꓬ ꓪ ꓡ ꓗꓴꓸ ꓠꓯ ꓐꓯ ꓠꓴ ꓟ ꓕꓱ ꓡꓱ ꓐꓯ ꓣꓳ ꓫꓬꓹ ꓐꓷˍ꓿ ꓕꓱ ꓟ ꓬꓲ ꓟꓸ ꓟꓲ ꓠꓬ ꓠꓬꓲꓸ ꓟꓲ ꓣꓳ ꓮꓸ ꓫꓵ ꓡꓰ ꓬꓰ ꓟꓽ ꓐ ꓡ ꓥ ꓟꓲ ꓠꓴ ꓐ ꓡ ꓟ ꓕꓲ ꓛꓱꓽ ꓗꓪ ꓪꓴ-ꓢ ꓟꓲꓽ ꓗꓪ ꓔ ꓙ꓿ ꓠꓴ ꓟꓸ ꓟꓽ ꓗꓴꓸ ꓥ ꓟꓲ ꓠꓴ ꓐꓯ ꓟꓽ ꓗꓴꓸ ꓥ ꓟꓲ ꓐꓯ ꓗꓴꓸ ꓢꓲ ꓠꓴ ꓢꓯꓼ ꓖꓶ ꓐ ꓡ ꓕꓲ ꓛꓱꓽ ꓟ ꓗꓪ ꓢꓯꓼ ꓖꓶ ꓐꓯˍ ꓟ ꓬꓲ ꓟꓸ ꓟꓲ ꓥ꓿ ꓠꓴ ꓒꓴ ꓞꓳ ꓦꓲ ꓗꓪ ꓗꓷ ꓐꓯˍ ꓟ ꓠꓬ ꓕꓱ ꓡꓱ ꓥꓳ꓿ 2 ꓘꓳ-ꓡꓲ-ꓕꓴ ꓕꓳ 9 ꓕꓱ 6 ꓝꓲ 7 ꓝꓲ ꓠꓯꓸꓼ ꓗꓪ ꓠꓬ ꓟꓬꓽ ꓠꓬꓲ ꓫꓵꓸ ꓢꓴ ꓠꓬ ꓟꓬꓽ ꓠꓬꓲ ꓫꓸ ꓟꓶˍ ꓥꓳ꓿ ꓠꓲꓸ ꓠꓬꓲ ꓤ ꓫꓵꓸ ꓢꓴ ꓠꓬ ꓠꓲꓸ ꓠꓬꓲ ꓤ ꓫꓸ ꓟꓶˍ ꓥꓳ ꓐꓯˍ꓿ ꓟꓴꓽ ꓗꓪ ꓕꓯꓽ ꓢꓲ ꓗꓪ ꓢꓯꓼ ꓟꓬ ꓕꓲ ꓡꓲꓹˍ ꓥꓳ꓿ ꓖꓳ ꓡꓱ ꓥ ꓟꓲ ꓡꓯꓼ ꓫꓴ ꓡꓯꓼ ꓟꓲ ꓐꓯˍ ꓟ ꓟꓴ ꓟꓴ ꓮꓲ ꓮꓽ ꓟꓬꓹ ꓙꓳˍ ꓟ ꓫꓱꓸ ꓥ꓿ ꓮ ꓡꓲꓳ ꓐꓯ ꓠꓬ 1 ꓘꓳ-ꓡꓲ-ꓕꓴ ꓕꓳ ꓶ 15 ꓕꓱ 41 42 ꓝꓲ ꓗꓪ ꓠꓬ ꓟꓲꓽ ꓟꓲ ꓐꓬꓱꓼ ꓡꓱꓼ ꓡꓱˍ ꓟ ꓕꓲ ꓫꓵꓽ꓾ ꓦ ꓐ ꓐꓬꓱꓼ ꓡꓱꓼ ꓡꓱˍ ꓟ ꓕꓲ ꓫꓵꓽ꓾ ꓗꓴ ꓤ ꓐꓬꓱꓼ ꓡꓱꓼ ꓡꓱˍ ꓟ ꓕꓲ ꓫꓵꓽ ꓗꓹ ꓥ ꓙꓳ꓿ ꓗꓴ ꓤ ꓥ ꓟꓲ ꓕꓲ ꓢꓶꓽ ꓖꓳ ꓕꓲ ꓢꓶꓽ ꓬꓲ ꓐꓬꓱꓼ ꓡꓱꓼ ꓡꓱˍ ꓟ ꓟꓽ ꓫꓱꓸ ꓡꓯꓽ ꓘꓳ ꓙꓳ꓿ ꓳ ꓡꓱ ꓐꓯ ꓐꓷˍ꓿ ꓢꓯꓸ ཡེ ꓡ ꓟ ꓗꓴ ꓓꓵꓽ ꓗꓪˍ ꓟꓲ ꓖꓳ ꓡꓱ ꓥꓳ ꓙꓳ꓿ ꓠꓬꓲꓸ ꓟꓲ ꓣꓳ ꓙꓳ ꓖꓶ ꓕꓱ ꓡꓱ ꓥꓳ꓿ ꓕꓲ ꓐꓱ ꓐꓱ ꓠꓬ ꓮꓽ ꓐꓽ ꓮ ꓟ ꓠꓲ ꓝꓲˍ ꓠꓲ ꓑꓮꓲ ꓟꓲꓽ ꓗꓪ ꓮꓽ ꓘꓶꓸ ꓢꓯꓼ ꓕꓵꓼ ꓢꓴ ꓙꓳˍ꓿ ꓕꓲ ꓐꓱ ꓐꓱ ꓠꓬ ꓚꓲ ꓛꓬ ꓠꓲꓹ ꓟ ꓠꓯꓸꓼ ꓗꓪ ꓓꓵꓽ ꓢꓲ ꓠꓲ ꓢꓳ ꓟꓽ ꓝꓲˍ ꓥ ꓟꓲ ꓮꓽ ꓘꓶꓸ ꓬꓰ ꓠꓲꓹ ꓫꓵˍ ꓟ ꓑꓶꓸ ꓓꓴ ꓠꓵꓻ ꓠꓲꓹ ꓗꓪ ꓐꓰ ꓢꓲ ꓒꓽ ꓬꓰ-ꓢꓴ ꓦꓵꓻ ꓡ ꓟ ꓑꓮꓲ ꓔꓯ ꓚꓵꓸ ꓟꓶ ꓠꓹ ꓟ ꓗꓪ ꓠꓴ ꓬꓰ ꓐ ꓡ ꓕꓲ ꓟꓲꓽ ꓟ ꓡꓯꓼ ꓡꓳ ꓛꓲ ꓡꓳ ꓡꓳˍ ꓡꓰ ꓬꓰ ꓢꓴ ꓙꓳˍ꓿ ꓕꓲ ꓐꓱ ꓐꓱ ꓠꓬ ꓮꓸ ꓫꓵ ꓡꓰ ꓮꓽ ꓘꓶꓸ ꓗꓴꓸ ꓙꓲꓽ ꓟꓽ ꓙꓳˍ ꓪ ꓡꓰ ꓦ ꓦ ꓙ ꓔꓬ ꓢꓴ ꓙꓳˍ꓿ ꓕꓲ ꓐꓱ ꓐꓱ ꓠꓬ ꓑꓮꓲ ꓗꓪ ꓒꓴ ꓖꓼ ꓡ ꓒꓴ ꓖꓼ ꓡ ꓕꓯ ꓠꓬ ꓡꓯꓼ ꓡꓳ ꓡꓳˍ ꓡꓰ ꓗꓷˍ꓿ ꓕꓲ ꓐꓱ ꓐꓱ ꓠꓬ ꓮ ꓔꓯ ꓡꓲꓽ ꓡꓲꓽˍ ꓡꓰ ꓗꓷ ꓢꓴˍ ꓟꓲ ꓙꓳˍ꓿ ꓕꓲ ꓐꓱ ꓐꓱ ꓠꓬ ꓮꓽ ꓟꓬꓹ ꓪꓴ-ꓢ ꓔꓯ ꓠꓲꓹ ꓡꓵ ꓢꓲ ꓠꓲ ꓬꓰ ꓔ ꓢꓴˍ ꓟꓲ ꓙꓳˍ꓿ ꓮꓽ ꓟꓬꓹ ꓫꓵꓽ ꓠꓬꓲꓸ ꓟꓲ ꓟꓲ ꓠꓯ ꓗꓪ ꓬꓰ ꓓꓳ ꓡ ꓟ ꓙꓲˍ ꓟ ꓟꓲꓽ ꓗꓪ ꓢꓯꓼ ꓕꓵꓼ ꓓꓳ ꓡ ꓟ ꓟꓽ ꓫꓱꓹ ꓡꓯꓽ ꓘꓳˍ꓿ ꓳꓸ ꓟ ꓡꓰ ꓐꓰ ꓢꓯꓸ ꓬꓲꓼ ꓡ ꓟ ꓖꓳ ꓓꓱꓽ ꓗꓪ ꓥ ꓟꓲ ꓖꓳ ꓜꓽ ꓕꓲ ꓢꓶꓽ ꓡꓰ ꓕꓲ ꓢꓶꓽ ꓬꓲ ꓐꓬꓱꓼ ꓡꓱꓼ ꓟ ꓬꓲ ꓠꓲꓹ ꓛꓵꓼ ꓐꓬꓱꓼ ꓡꓱˍ ꓟ ꓟꓲ ꓙꓳ꓾ ꓬꓲ ꓫꓵꓽ ꓫꓵꓽ ꓐꓬꓱꓼ ꓡꓱˍ ꓟ ꓟꓲ ꓙꓳ꓾ ꓬꓲ ꓒꓴ ꓒꓴ ꓐꓬꓱꓼ ꓡꓱˍ ꓟ ꓟꓲ ꓙꓳ꓿ ꓢ ꓖꓪ ꓣꓳ ꓑꓶꓸ ꓡꓰˍ ꓟ ꓦꓬꓼ ꓠꓬꓲ ꓗꓪ ꓟꓲ ꓖꓳ ꓡꓱ ꓗꓹ ꓥ ꓙꓳ꓿ ꓪꓴꓸ ꓗꓪ ꓠꓲ ꓐꓯ ꓠꓲꓹ ꓫꓵˍ ꓟ ꓠꓬ 2 ꓘꓳ-ꓡꓲ-ꓕꓴ ꓕꓳ ꓶ 9 ꓕꓱ 6 ꓝꓲꓸ 7 ꓝꓲꓸ ꓗꓪ ꓟꓬꓽ ꓠꓬꓲ ꓫꓵꓸ ꓢꓴ ꓠꓬ ꓟꓬꓽ ꓠꓬꓲ ꓫꓸ ꓟꓶˍ ꓥꓳ꓾ ꓠꓲꓹ ꓠꓬꓲ ꓤ ꓫꓵꓸ ꓢꓴ ꓠꓬ ꓠꓲꓹ ꓠꓬꓲ ꓤ ꓫꓸ ꓟꓶˍ ꓥꓳ ꓐꓯˍ ꓟ ꓕꓱ ꓡꓱ ꓥ꓿ ꓖꓳ ꓡꓱ ꓗꓹ ꓠꓬꓲꓸ ꓟꓲ ꓣꓳ ꓔꓯ ꓪꓴ-ꓢ ꓡꓰ ꓜꓶꓻ ꓙꓳ ꓟꓯꓻ ꓙꓳ ꓢꓲ ꓟꓽ ꓫꓵꓻ ꓟꓽ ꓠ ꓟꓲ ꓠꓯ ꓗꓪ ꓕꓱ ꓡꓱ ꓢꓯꓸ ꓔꓯ ꓝꓲˍ ꓟ ꓠꓬ ꓪꓽ ꓘꓴ ꓙ ꓠꓹ ꓟ ꓪꓴ-ꓢ ꓟꓲꓽ ꓗꓪ ꓢꓯꓼ ꓕꓵꓼ ꓠꓹ ꓟ ꓕꓱ ꓡꓱ ꓬꓲ ꓫꓵꓹ ꓙꓵꓽ ꓟꓲꓽ ꓗꓪ ꓙꓲˍ ꓟ ꓟꓲꓽ ꓗꓪ ꓢꓯꓼ ꓕꓵꓼ ꓠꓹ ꓟ ꓮꓽ ꓘꓶꓹ ꓣꓳ ꓔꓯ ꓪꓴ-ꓢ ꓡꓰ ꓢꓯꓸ ꓔꓬ ꓝꓲˍ ꓟ ꓥ꓿ ꓡꓱꓼ ꓜꓴ ꓘꓴꓽ ꓗꓪ ꓚꓳꓸ ꓠꓬ ꓮꓽ ꓟˍ ꓟꓲ ꓟꓲꓽ ꓣꓵ ꓟꓽ ꓐ ꓡ꓿ ꓬꓳ-ꓦ ꓕꓳ ꓶ 9 ꓕꓱ 4 ꓝꓲꓸ ꓗꓪ ꓟꓽ ꓟꓲ ꓬꓰ ꓕꓯ ꓡꓰ ꓥꓪ ꓔꓯ ꓝꓲ ꓪꓴ ꓡ ꓢꓴ ꓟꓲꓽ ꓣꓳ ꓬꓰ ꓡꓯ ꓟꓲꓽ ꓣꓵ ꓟꓽ ꓐ ꓡ ꓟ ꓢ ꓘꓪ ꓛꓲ ꓡ ꓥꓳ ꓐꓰ ꓐꓳ ꓔ ꓡꓳ꓿ ꓕꓱ ꓡꓱ ꓥ ꓟ ꓑꓶꓸ ꓓꓴ ꓠꓬꓲꓸ ꓟꓲ ꓬꓰ-ꓢꓴ ꓦꓵꓻ ꓑꓮꓲ ꓚꓲꓸ ꓟꓶ ꓓꓴ ꓥ ꓠꓽ ꓥ ꓪ꓿ ꓖꓳ ꓡꓱ ꓥ ꓟꓲ ꓔꓲ ꓗꓪ ꓑꓮꓲ ꓬꓰˍ ꓟ ꓬꓲ ꓙꓲ ꓖꓴ ꓔꓯ ꓟꓳꓸ ꓠꓬꓲꓸ ꓟꓲ ꓟꓶꓽ ꓘꓶꓽ ꓗꓪ ꓠꓬ ꓕꓱ ꓡꓱ ꓢꓯꓼ ꓖꓶ ꓙ ꓡꓯꓽ ꓘꓳˍ ꓟ ꓣꓳ ꓮꓽ ꓔꓳ ꓕꓽ ꓢꓳꓸ ꓡꓰ ꓝꓲ꓿ ꓠꓬꓲꓸ ꓟꓲ ꓣꓳ ꓕꓱ ꓗꓪ ꓮ ꓡꓲ ꓕꓲ ꓣꓳ ꓥ ꓟꓲ ꓢꓯꓼ ꓪꓽ ꓓꓳ ꓒꓴ ꓓꓳ ꓮꓽ ꓟꓬꓹ ꓫꓵꓽ ꓗꓪ ꓢꓯꓼ ꓪꓽ ꓓꓳ ꓔꓬ ꓥ꓿ ꓖꓳ ꓟ ꓬꓲ ꓐꓵꓽ ꓟꓽ ꓐꓵꓽ ꓡ ꓡ ꓬꓲ ꓢꓶꓽ ꓟꓽ ꓓꓱꓼ ꓡ ꓡ ꓫꓴꓻ ꓟꓲꓽ ꓟ ꓣꓳ ꓕꓽ ꓬꓰ꓿ ꓮ ꓡꓲ ꓥ ꓟꓲ 100 ꓐꓽ 500 ꓐꓽ ꓛꓲ ꓔꓱ ꓗꓪ ꓡꓳꓸ ꓕꓳ ꓦ ꓠꓬ ꓪꓴꓸ ꓗꓪ ꓚꓳꓸ ꓠꓲꓹ ꓬꓲ ꓔꓴ ꓐꓵꓽ ꓡ ꓠꓹ ꓟ ꓠꓬ ꓣꓳ ꓬꓲ ꓛꓲ ꓥ꓿ ꓬꓰ-ꓢꓴ ꓠꓲ ꓐꓯ ꓠꓬ ꓬꓲ ꓛꓲ ꓕꓲ ꓗꓶꓸ ꓤ ꓥ ꓟꓲ ꓡꓯꓼ ꓫꓴ ꓟꓽ ꓒꓲꓼ ꓬꓰ ꓙꓳ꓿ ꓖꓳ ꓡꓱ ꓥ ꓟ ꓑꓶꓸ ꓓꓴ ꓣꓳ ꓠꓬ ꓮ ꓟꓶ ꓠꓬꓲꓸ ꓟꓲ ꓟꓽ ꓓ ꓟꓽ ꓢ ꓟꓸ ꓟꓲ ꓬꓲ ꓚꓰ ꓟ ꓥꓳ ꓐꓯ ꓠꓬ ꓕꓲ ꓣꓳ ꓠꓯꓸꓼ ꓗꓪ ꓡ ꓞꓳ ꓡꓵ ꓘꓶꓹ ꓠꓹ ꓟ ꓪꓴ-ꓢ ꓐꓯ ꓘꓶꓽ ꓗꓪ ꓐꓰ ꓓꓶꓽ ꓐꓲ ꓮꓸ ꓔꓳꓸ ꓗꓪ ꓐꓰ ꓛꓴ ꓠꓹ ꓟ ꓟꓽ ꓫꓬꓻ ꓟ ꓔꓯ ꓫꓬꓻ ꓡꓰ ꓠꓹ ꓟ ꓛꓳ ꓫꓬꓻ ꓡꓰ ꓠꓹ ꓟ ꓣꓳ ꓢꓯꓼ ꓕꓵꓼ ꓡꓯ ꓠꓲꓹ ꓟ ꓡꓶꓸ ꓡꓯ꓿ ꓞꓲ ꓠꓲꓹ ꓕꓱ ꓕꓲ ꓘꓳꓼ ꓗꓪ ꓗꓳꓸ ꓡ ꓟ ꓗꓪ ꓮꓽ ꓙꓵ ꓡꓶꓻ ꓩꓴ ꓗꓷ ꓢꓲ ꓠꓯꓸ ꓦꓬꓼ ꓕꓱ ꓕꓲ ꓘꓳꓼ ꓛꓲ ꓡ ꓕꓯ ꓠꓬ ꓞꓲ ꓠꓲꓹ ꓕꓲ ꓘꓳꓼ ꓓꓯꓽ ꓢ ꓡꓯꓼ ꓝꓲꓸ ꓠꓬꓲꓽ ꓔꓳ ꓛꓲ ꓧꓳꓹ ꓬꓰ ꓠꓹ ꓟ ꓢꓯꓼ ꓕꓵꓼ ꓓꓴ ꓬꓰ ꓡꓯ꓿ ꓖꓳ ꓡꓱ ꓟꓽ ꓞꓲ ꓙꓲˍ ꓟ ꓟꓲꓽ ꓗꓪ ꓬꓲ ꓢꓶꓽ ꓟꓬ ꓓꓱꓼ ꓠꓹ ꓟ ꓣꓳ ꓧꓪꓸ ꓛꓲ ꓡꓯ꓿ ꓮ ꓡꓲꓳ ꓐꓯ ꓠꓬ ꓟꓲ ꓠꓯ ꓗꓪ ꓣꓳ ꓔꓯ ꓦꓬꓼ ꓠ ꓠꓬꓲ ꓠ ꓠꓬꓲ ꓢꓯꓸ ꓔꓬ ꓝꓲˍ ꓟ ꓠꓬ ꓙꓲˍ ꓟ ꓟꓲꓽ ꓬꓰ ꓠꓹ ꓟ ꓥ꓿ ꓟꓴꓽ ꓗꓪ ꓒꓵꓽ ꓑ ꓠꓹ ꓟ ꓥ꓿ ꓡꓴꓽ ꓘꓹ ꓕꓳ 16 ꓕꓱ 9 ꓝꓲꓸ ꓗꓪ ꓟꓽ ꓙꓲ ꓫꓬꓹ ꓟ ꓒꓴꓽ ꓤ ꓫꓵꓻ ꓤ ꓡꓰ ꓗꓪ ꓛꓳꓽ ꓑ ꓪꓴꓸ ꓟ ꓠꓬ ꓞꓳ ꓐꓳ ꓦꓲ ꓗꓪ ꓐꓰ ꓖꓼ ꓩꓴ ꓡ ꓟ ꓟꓸ ꓟꓲ ꓗꓪ ꓖꓳ ꓡꓱ ꓐꓯˍ ꓥ꓿ ꓣꓳ ꓜꓳꓻ ꓕꓱ ꓠꓬ ꓢꓯꓸ ꓔꓬ ꓥ ꓟꓲ ꓥ ꓠꓽ ꓮ ꓡꓲ ꓡꓰ ꓡꓰ ꓡꓱꓼ ꓙꓳ ꓠꓽ ꓟꓽ ꓬꓲꓼ ꓔ ꓗꓹ꓾ ꓠꓱꓸ ꓦꓱꓽ ꓠꓽ ꓟꓽ ꓑꓲꓸ ꓗꓹ ꓐꓯ ꓢꓴ ꓠꓽ ꓮ ꓡꓲ ꓟ ꓡꓰ ꓟꓽ ꓙꓳ꓿ ꓬꓲ ꓝꓲꓸ ꓠꓬꓲ ꓛꓲ ꓡ ꓕꓯ ꓠꓴ ꓬꓲꓼ ꓔ ꓠꓲꓹ ꓟꓽ ꓫꓵ ꓗꓷ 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 ꓔ ꓪ ꓓꓴ ꓓꓰꓽ ꓥꓳ꓿ ꓮ ꓡꓲ ꓬꓲ ꓟꓽ ꓙꓲ ꓟꓬ ꓐꓲ ꓓꓳꓸˍ ꓥ ꓟꓬ ꓔꓳ ꓓꓳ ꓥꓳ꓿ ꓢꓯꓼ ꓟꓬ ꓞꓷꓹ ꓟꓽ ꓓ ꓥ ꓟꓬ ꓔꓳ ꓓꓵꓽ ꓙ ꓥꓳ꓿ ꓬꓲ ꓖꓳ ꓞꓷꓹ ꓗꓹ ꓡ ꓟ ꓓꓰꓽ ꓥꓳ꓿ ꓳ ꓡꓱ ꓠꓬꓲ ꓦꓬꓼ ꓠ ꓠꓬꓲ ꓠ ꓦꓬꓼ ꓙꓳ ꓠꓬꓲ ꓙꓳˍ ꓕꓯ ꓟꓽ ꓙ ꓖꓳ ꓠꓹ ꓟ ꓐꓱ ꓢꓯꓼ ꓕꓵꓼ ꓢꓯꓼ ꓕꓵꓼ ꓗꓷ ꓢꓴ ꓐꓴ ꓠꓬ ꓠꓲꓹ ꓘꓪ ꓫꓵ꓿ ꓮ ꓡꓲ ꓐꓯ ꓠꓬ ꓪꓴ-ꓢ ꓡꓰ ꓥꓪ ꓔꓯ ꓖꓶ ꓤ ꓡꓯꓸ ꓟꓶ ꓡꓯꓸ ꓦꓬꓼ ꓠꓬꓲ ꓗꓪ ꓟꓴꓽ ꓖꓪ ꓕꓲ ꓚꓱꓹ ꓗꓪ ꓠꓹ ꓟ ꓪꓴ-ꓢ ꓢꓯꓼ ꓪꓴꓽ ꓖꓶ ꓡ ꓥꓪ ꓖꓶ ꓢꓯꓸ ꓔꓬ ꓕꓯ ꓮ ꓔꓯ ꓤ ꓔꓯ ꓬꓰ ꓔ ꓥ꓿ ꓠꓲꓹ ꓪꓴꓽ ꓓꓴ ꓠꓲꓹ ꓘꓪ ꓫꓵ ꓓꓴ ꓥꓪ ꓖꓶ ꓙꓲˍ ꓟ ꓟꓲꓽ ꓕꓲ ꓫꓵꓽ ꓔꓯ ꓬꓰ ꓦ ꓢꓲꓽ ꓥ꓿ ꓢꓯꓼ ꓟꓬ ꓞꓷꓹ ꓡ ꓕꓽ ꓪꓴꓸ ꓡꓰ ꓓꓵꓽ ꓪꓴꓸ ꓡꓰ ꓓꓵꓽ ꓙꓽ ꓢꓲ ꓠꓲꓽ ꓟ ꓕꓸ ꓠꓽ ꓔ ꓥꓳ ꓡꓯ ꓥ꓿ ꓮꓸ ꓫꓵ ꓖꓶ ꓟꓽ ꓬꓰ ꓪ꓾ ꓮꓸ ꓫꓵ ꓖꓶ ꓟꓽ ꓬꓰ ꓪ ꓕꓽ ꓗꓷ ꓠꓬ ꓐꓲ ꓓꓳꓸˍ ꓟꓲ ꓖꓼ ꓟꓽ ꓟꓶ ꓫꓵꓻ ꓦꓬꓼ ꓠꓬꓲ ꓮꓽ ꓔ ꓑꓳꓸ ꓡꓽ ꓡ ꓟꓽ ꓠ ꓕꓱ ꓗꓷ ꓡ ꓗꓴꓸ ꓥ꓿ ꓥ ꓑꓶꓸ ꓓꓴ ꓣꓳ ꓠꓬ ꓮꓸ ꓫꓵ ꓬꓰ ꓖꓶ ꓬꓲ ꓗꓽ ꓦꓯꓸ ꓙꓳ ꓝꓲ ꓬꓲ ꓐꓵꓽ ꓐꓵꓽ ꓡ ꓝꓲ ꓬꓲ ꓐꓵꓽ ꓟꓽ ꓐꓵꓽ ꓡ ꓟ ꓠꓬ ꓞꓳ ꓡꓰ ꓚꓱꓽ ꓟ ꓣꓳ ꓕꓽ ꓬꓰ꓿ ꓪꓴ-ꓢ ꓟꓲꓽ ꓬꓰˍ ꓟ ꓗꓪ ꓑꓮꓲ ꓟꓲꓽ ꓬꓰˍ ꓟ ꓗꓪ ꓬꓰ-ꓢꓴ ꓦꓲ ꓑꓮꓲ ꓗꓪ ꓥ ꓟꓲ ꓬꓲ ꓐꓵꓽ ꓐꓵꓽ ꓡ ꓟꓲꓽ ꓟ ꓬꓰ ꓡꓯ ꓐꓰ ꓢꓲ ꓠꓲ ꓪꓴꓸ ꓡꓯꓽ ꓘꓳˍ ꓟ ꓕꓲ ꓗꓪ ꓛꓲ ꓥ ꓪ꓿ ꓪꓽ ꓘꓴˍ ꓠꓲ ꓐꓹ ꓐ ꓪꓴ-ꓢꓺꓳ ꓠꓴ ꓔꓯ ꓫꓸ ꓟꓴ꓿ ꓮꓽ ꓠꓱ ꓗꓪ ꓟ ꓠꓴ ꓤ ꓠꓴ ꓠꓲ ꓐꓴ ꓑꓮꓲ ꓬꓰ ꓗꓷ ꓗꓸ ꓠꓯꓸ ꓬꓲ ꓐꓵꓽ ꓮꓽ ꓘꓶꓸ ꓐꓵꓽ ꓡ ꓐꓷ꓾ ꓠꓲꓹ ꓟ ꓡꓶꓸ ꓗꓴˍ ꓐꓷ꓾ ꓠꓴ ꓟꓲꓽ ꓗꓪ ꓥ ꓟꓲ ꓪ ꓜꓲ ꓢꓯꓼ ꓕꓵꓼ ꓗꓴˍ ꓐꓷ꓾ ꓥꓪ ꓠꓴꓽ ꓐꓳ ꓠꓲꓹ ꓗꓪ ꓔꓬ ꓟ ꓠꓴ ꓤ ꓠꓴ ꓠꓲ ꓐꓴ ꓶꓽ ꓤ ꓗꓪ ꓐꓰ ꓡ ꓢꓴ ꓑ ꓕꓲ ꓗꓪ ꓐꓰ ꓡ ꓢꓴ ꓥ ꓟꓲ ꓑꓮꓲ ꓗꓪ ꓛꓲ ꓡ ꓗꓸ ꓠꓯꓸ ꓧꓪꓸ ꓛꓲꓽ ꓢꓲ ꓠꓬꓲ ꓠꓲꓹ ꓡꓶꓸ ꓢꓶꓽ ꓡꓶꓸ ꓗꓴꓸ ꓡ ꓝꓲ꓾ ꓡꓽ ꓞꓳ ꓡꓵ ꓔꓯ ꓠꓬ ꓓꓶꓽ ꓐꓲ ꓗꓪ ꓚꓳ ꓮꓸ ꓕꓽ ꓗꓪ ꓚꓳ ꓢꓰꓼ ꓢꓲ ꓠꓬꓲ ꓡꓽ ꓞꓳ ꓫꓵꓼ ꓬꓰ-ꓢꓴ ꓬꓲ ꓫꓱꓹ ꓕꓲ ꓠꓬꓲ ꓡꓰ ꓕꓲ ꓠꓬꓲ ꓪꓴꓽ ꓓꓯ ꓡ ꓝꓲ꓾ ꓦ ꓗꓪ ꓟꓬꓽ ꓠꓬꓲ ꓢꓰ ꓡꓰ ꓝꓲ꓾ ꓟꓽ ꓙꓲˍ ꓟ ꓫꓱꓹ ꓮꓽ ꓙꓵ ꓔꓯ ꓠꓬ ꓕꓲ ꓘꓳꓼ ꓗꓸ ꓠꓯꓸ ꓕꓲ ꓘꓳꓼ ꓢꓲꓹ ꓒꓬꓽ ꓞꓰꓻ ꓬꓰˍ ꓟ ꓡꓰ ꓐꓰ ꓞꓰꓻ ꓪꓴ ꓢꓲ ꓠꓬꓲ ꓙꓲˍ ꓟ ꓫꓱꓹ ꓥꓪ ꓠꓴꓽ ꓠꓯꓸꓼ ꓗꓪ ꓪꓴꓽ ꓓꓯ ꓡ ꓢꓲ ꓠꓴ ꓠꓲꓹ ꓠꓵˍ ꓟ ꓤ ꓠꓴ ꓔꓯ ꓠꓲꓹ ꓠꓵ ꓗꓴˍ ꓟ ꓮꓸ ꓐꓲ ꓮꓸ ꓟꓲꓽ ꓐꓴ ꓒꓬꓱꓼ ꓡ ꓠꓹ ꓟ ꓬꓰ ꓙ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓱ ꓒꓬꓱꓼ ꓡ ꓝꓲ꓿